ꓙꓵ ꓢꓴ ꓧꓪ ꓧꓪ꓾ ꓠꓬꓲ ꓟꓲ ꓕꓲ ꓕꓲ ꓠꓬꓲ ꓠꓬꓲ ꓗꓪ ꓢꓳ ꓠꓲꓹ ꓫꓵˍ ꓟ ꓠꓬ ꓣꓳ ꓟ ꓕꓳ ꓶ ꓗꓪ ꓐꓰ ꓥꓳ ꓥ꓿ ꓮ ꓠꓲꓹ ꓕꓯ ꓠꓬ ꓬꓲ-ꓡꓲ-ꓟꓲ ꓕꓳ ꓶ ꓢꓳ ꓖꓶ ꓥ꓿ ꓬꓲ-ꓡꓲ-ꓟꓲ ꓕꓳ ꓶ ꓢꓳ ꓢꓳ ꓖꓴ ꓟꓽ ꓓ꓿ ꓮ ꓟꓶ ꓠꓬ ꓣꓳ ꓟ ꓕꓳ ꓶ ꓗꓪ ꓐꓰ ꓙꓻ ꓡꓯꓽ ꓘꓳ ꓠꓲꓹ ꓫꓵˍ ꓡꓳ꓿ ꓣꓳ ꓟ ꓕꓳ ꓶ ꓕꓱ ꓕꓲ ꓑꓶ ꓠꓬ ꓣꓳ ꓟ ꓡ ꓞꓳ ꓥ ꓠꓬ ꓣꓳ ꓟ ꓘꓴ ꓜꓲ ꓞꓳ ꓔꓯ ꓐꓳ ꓖꓶˍ ꓟ ꓶꓼ ꓓꓳ ꓫꓱꓹ ꓓꓳ ꓕꓳ ꓶ ꓕꓱ ꓡꓱ ꓐꓯ ꓓꓻ ꓫꓵꓽ ꓥ ꓥ꓿ ꓒꓳ-ꓡꓳ ꓡꓰ ꓐꓳ ꓔ ꓟ ꓶꓼ ꓓꓳ ꓫꓱꓹ ꓓꓳ ꓕꓳ ꓶ ꓕꓱ ꓡꓱ ꓟꓲ ꓐꓯ ꓓꓻ ꓥꓳ꓿ ꓖꓳ ꓡꓱ ꓠꓬꓲ ꓐꓳ ꓢꓴ ꓐꓯ ꓕꓯ ꓬꓲ ꓐꓳ ꓢꓴ ꓥ꓿ ꓣꓳ ꓟ ꓕꓳ ꓶ ꓔꓯ ꓐꓳ ꓢꓴ ꓒꓳ-ꓡꓳ ꓕꓱ ꓐꓯ ꓥ ꓥ꓿ ꓒꓳ-ꓡꓳ ꓡꓯꓼ ꓟꓲ ꓬꓲ ꓪꓴꓸ ꓕꓯ ꓬꓲ ꓔꓯ ꓬꓲ ꓟꓲ ꓒꓳ-ꓡꓳ ꓟꓽ ꓟꓬꓱ ꓗ ꓔ꓿ ꓬꓲ ꓪꓴꓸ ꓕꓯ ꓠꓬ ꓢꓳ-ꓡꓳ ꓟꓬꓱ ꓗ ꓔ ꓥ꓿ ꓬꓰ-ꓢꓴ ꓔꓯ ꓟꓽ ꓦ ꓡꓱ ꓧꓶꓸ ꓕꓯ ꓗꓪ꓾ ꓬꓰ-ꓢꓴ ꓔꓯ ꓟꓽ ꓢꓷꓸ ꓧꓶꓸ ꓕꓯ ꓗꓪ ꓠꓬ ꓢꓳ-ꓡꓳ ꓟꓬꓱ ꓗ ꓔ꓿ ꓖꓳ ꓡꓱ ꓟꓲ ꓬꓰ-ꓢꓴ ꓔꓯ ꓢꓷꓸ ꓡꓰ ꓗꓸ ꓠꓯꓸ ꓬꓰ-ꓢꓴ ꓙꓲ-ꓢꓴ ꓐꓱ ꓶ ꓝꓲ ꓓꓴ ꓥ ꓠꓬ ꓪꓴ-ꓢ ꓟꓬꓱꓽ ꓬꓰ ꓢꓴ ꓕꓲ ꓪꓽ ꓒꓬꓱꓼ ꓡ ꓕꓯ ꓬꓲ ꓔꓯ ꓒꓳ-ꓡꓳ ꓕꓱ ꓡꓱ ꓟꓬꓱ ꓔ ꓖꓶ꓿ ꓒꓳ-ꓡꓳ ꓐꓯˍ ꓟ ꓠꓬ ꓞꓳ ꓔꓲ ꓡꓰ ꓐꓯ ꓦꓬꓼ ꓥ ꓥ꓿ ꓞꓳ ꓔꓲ ꓡꓰ ꓐꓯ ꓕꓯ ꓢꓷꓸˍ ꓟ ꓥ꓿ ꓞꓳ ꓔꓲ ꓡꓰ ꓐꓯ ꓕꓯ ꓞꓳ ꓐꓳ ꓡꓳ ꓠꓬ ꓟꓽ ꓥ꓿ ꓮ ꓔꓯ ꓔꓲ ꓔꓲ ꓗꓽ ꓢꓲ ꓗꓳ ꓓꓱꓽ ꓮꓽ ꓘꓶꓸ ꓟꓽ ꓟꓴ ꓢꓴ ꓥ ꓐꓯˍ ꓟ ꓬꓲ ꓟꓸ ꓟꓲ ꓙꓳˍ ꓥ꓿ ꓑꓺꓳ-ꓡꓳ ꓥ꓾ ꓑꓺꓳ-ꓡꓳ ꓐꓯˍ ꓟ ꓠꓬ ꓞꓳ ꓔꓲ ꓡꓰ ꓬꓲ ꓥꓳꓽ ꓗꓪ ꓠꓬ ꓕꓱ ꓡꓱ ꓐꓯ ꓠ ꓗꓹ ꓥꓳ ꓥ꓿ ꓮ ꓕꓯ ꓬꓲ ꓦꓵꓻ ꓖꓴ ꓠꓬ ꓕ-ꓢꓳ ꓕꓱ ꓡꓱ ꓐꓯ ꓔ ꓥ꓿ ꓕ-ꓢꓳ꓿ ꓮ ꓕꓯ ꓬꓲ ꓐꓹ ꓐ꓾ ꓬꓲ ꓐꓹ ꓐ ꓥꓳ ꓐꓯ ꓠꓬ ꓒ-ꓡꓲ-ꓢꓷ ꓒ꓿ ꓬꓲ ꓐꓹ ꓐ ꓒ-ꓡꓲ-ꓢꓷ ꓥꓳ ꓐꓯ ꓠꓬ ꓬꓲ ꓤ ꓡꓰ ꓮ ꓡꓲ ꓫꓵꓽ ꓒꓬꓱꓼ ꓡ꓿ ꓬꓲ ꓤ ꓖꓶ ꓒ-ꓡꓲ-ꓢꓷ ꓒ ꓥꓳ꓿ ꓒ-ꓡꓲ-ꓢꓷ ꓐꓰ ꓢ-ꓓꓴ-ꓗꓷ ꓟꓽ ꓫꓱꓸ ꓡꓯꓽ ꓘꓳ ꓟꓸ ꓫꓵꓽ ꓙꓳ꓿ ꓒ-ꓡꓲ-ꓢꓷ ꓐꓴ ꓐꓰ ꓢ-ꓓꓴ-ꓗꓷ ꓐꓴ ꓠꓬ ꓙꓵꓽ ꓗ ꓢꓷꓸ ꓢꓴ ꓟꓸ ꓟꓲ ꓢꓷꓸ ꓢꓴ ꓖꓳ ꓡꓱ ꓥꓳ꓿ ꓖꓳ ꓡꓱ ꓟꓲ ꓙꓲ ꓚꓱꓹ ꓗꓪ ꓐꓯ ꓕꓯ ꓔꓯ ꓟꓽ ꓪꓽ ꓡꓯꓽ ꓘꓳ ꓟ ꓙꓳ ꓥ꓿ ꓒ-ꓡꓲ-ꓢꓷ ꓒ ꓥꓳ ꓐꓯ ꓠꓬ ꓢꓯꓸ ꓬꓲꓼ ꓡ ꓟ ꓔꓯ ꓟꓲ ꓙꓲ꓾ ꓟꓴꓽ ꓗꓪ ꓝꓲ ꓓꓴ ꓙꓳˍ ꓟ ꓔꓯ ꓟꓲ ꓙꓲ꓿ ꓖꓳ ꓡꓱ ꓟꓲ ꓢ-ꓓꓴ-ꓗꓷ ꓐꓴ ꓐꓯ ꓠꓬ ꓟꓴꓽ ꓗꓪ ꓝꓲ ꓓꓴ ꓙꓳˍ ꓟ ꓗꓷ ꓬꓲ ꓪꓽ ꓟꓽ ꓙꓲ꓾ ꓢꓯꓸ ꓬꓲꓼ ꓡ ꓟ ꓟꓸ ꓟꓲ ꓔꓯ ꓟꓲ ꓟꓽ ꓙꓲ꓿ ꓖꓳ ꓡꓱ ꓗꓹ ꓫꓵꓽ ꓥ ꓥ ꓔꓯ ꓝꓲ ꓓꓴ ꓒꓳ-ꓡꓳ ꓬꓲ ꓐꓹ ꓐ ꓠꓬ ꓒ-ꓡꓲ-ꓢꓷ ꓒ꓿ ꓮ ꓕꓯ ꓒꓳ-ꓡꓳˍ ꓟꓲ ꓒ-ꓡꓲ-ꓢꓷ ꓒ꓿ ꓮ ꓕꓯ ꓬꓲ ꓟꓸ ꓟ ꓠꓬ ꓮ ꓡꓲ ꓫꓵꓽ ꓥ ꓟꓽ ꓥ ꓣꓳ ꓟꓽ ꓢꓷꓸ ꓥ꓿ ꓟꓽ ꓐꓳ ꓔ ꓟ ꓑꓶꓸ ꓓꓴ ꓪꓴꓸ ꓡꓰ ꓟꓲ ꓝꓲ ꓓꓴ ꓕꓳ ꓶ 22 ꓕꓱ 3 ꓝꓲꓸ ꓗꓪ ꓐꓯ ꓕꓯ ꓕ ꓢꓳ ꓗꓪ ꓦꓵꓻ ꓔ ꓫꓵꓽ ꓥ ꓓꓴ ꓥ꓿ ꓕ ꓢꓳ ꓗꓪ ꓦꓵꓻ ꓔ꓾ ꓕ ꓢꓳ ꓗꓪ ꓪꓴꓽ ꓡ꓿ ꓢꓷꓸ ꓠꓲꓹ ꓢꓳˍ ꓟꓲ ꓕ ꓢꓳ ꓗꓪ ꓢꓳ꓾ ꓮꓽ ꓟꓴ ꓟꓴ ꓗꓪ ꓢꓳ ꓛꓲ ꓫꓵꓽ ꓕꓲ ꓪꓽ ꓥ꓿ ꓮ ꓕꓯ ꓕ ꓢꓳ ꓗꓪ ꓙꓳˍ ꓟ ꓢꓳ ꓖꓴ ꓡꓰ ꓕꓯ ꓠꓱꓸ ꓐꓯꓼ ꓗꓪ ꓕꓲ ꓧꓪꓹ ꓢꓳ ꓠ ꓗꓹ ꓥ꓿ ꓢꓳ ꓝꓸ ꓙꓰ ꓠꓲꓹ ꓫꓸ ꓕꓯ 22 ꓕꓱ 3 ꓝꓲꓸ ꓗꓪ ꓐꓯ ꓔ ꓥꓳ ꓥ꓿ ꓖ-ꓟ-ꓡꓲ-ꓬ ꓡꓯꓼ ꓒꓯꓹ ꓗꓪ ꓢꓳ ꓔ ꓥ ꓓꓴ꓿ ꓮ ꓕꓯ ꓒꓳ-ꓡꓳ ꓦꓬꓼ ꓠꓬꓲ ꓗꓪ ꓐꓯ ꓕꓯ ꓙꓵꓽ ꓗ ꓔꓯ ꓟꓳꓸ ꓓ ꓢꓴ ꓢꓷꓸ ꓢꓴ ꓠꓬ ꓖ-ꓟ-ꓡꓲ-ꓬ ꓐꓯˍ ꓟ ꓕꓱ ꓕꓲ ꓪꓽ ꓕꓯꓽ ꓢꓲ ꓠꓱꓸ ꓐꓯꓼ ꓢꓴ ꓟꓽ ꓙꓳ ꓥ꓿ ꓕꓱ ꓕꓲ ꓪꓽ ꓠꓬ ꓙꓵꓽ ꓗ ꓔꓯ ꓟꓳꓸ ꓟꓸ ꓒ ꓓꓽ ꓟ ꓙꓵꓽ ꓗ ꓮꓽ ꓗꓶꓸ ꓢꓷꓸ ꓢꓴ꓿ ꓖꓳ ꓡꓱ ꓠꓬꓲ ꓕ ꓢꓴ ꓟꓵꓽ ꓗꓪ ꓙꓳˍ ꓟ ꓢꓴ ꓦꓲ ꓗꓪ ꓢꓳ ꓓꓳ ꓡꓰ ꓗꓸ ꓠꓯꓸ ꓒꓳ-ꓡꓳ ꓠꓬ ꓙꓱ-ꓣꓴ-ꓢ-ꓡꓱ ꓗꓪ ꓡ ꓢꓲ ꓠꓬꓲ ꓖ-ꓟ-ꓡꓲ-ꓬ ꓡꓯꓼ ꓒꓯꓹ ꓗꓪ ꓙꓵꓽ ꓗ ꓢꓳ ꓔꓬ ꓥ ꓓꓴ ꓥ꓿ ꓖꓳ ꓡꓱ ꓠꓬ ꓒꓳ-ꓡꓳ ꓠꓬ ꓙꓵꓽ ꓗ ꓟꓲ ꓢꓷꓸ꓾ ꓟꓸ ꓟꓲꓽ ꓟꓲ ꓢꓷꓸ꓾ ꓬꓲ ꓕꓲ ꓙꓶꓻ ꓟ ꓔꓯ ꓐꓯ ꓥꓳ ꓐꓯ ꓠꓬ ꓬꓲ ꓕꓲ ꓙꓶꓻ ꓢꓴ ꓔꓯ ꓐꓯ ꓕꓯ ꓬꓲ ꓕꓯꓽ ꓢꓲ ꓓꓻ ꓢꓴ ꓟꓽ ꓙꓳ ꓣꓳ꓿ ꓬꓲ ꓠꓬ ꓮꓽ ꓘꓶꓸ ꓓꓻ ꓢꓴ ꓕꓲ ꓪꓽ ꓥꓳ꓿ ꓝꓲ ꓓꓴ ꓐꓴ ꓠꓯꓸꓼ ꓗꓪ ꓐꓯˍ ꓟꓲ ꓢꓷꓸ ꓠꓲꓹ ꓮꓽ ꓟꓬꓸ ꓢꓳ ꓔ ꓟ꓾ ꓟꓸ ꓟꓲ ꓮꓽ ꓟꓬꓸ ꓢꓳ ꓔ ꓟ ꓠꓬ ꓕꓲ ꓕꓲ ꓪꓽ ꓟ ꓥꓳ ꓥ꓿ ꓝꓲ ꓓꓴ ꓒꓳ-ꓡꓳ ꓥꓳ꓿ ꓮ ꓕꓯ ꓒꓲ-ꓡꓲ-ꓒꓲ 3 ꓕꓱ 5 ꓝꓲꓸ ꓗꓪ ꓐꓯ ꓕꓯ ꓐꓲ-ꓠꓬ-ꓟꓲ ꓥ ꓓꓴ꓾ ꓐꓲ-ꓠꓬ-ꓟꓲ ꓡ ꓞꓳ꓾ ꓐꓲ-ꓠꓬ-ꓟꓲ ꓞꓳ ꓪꓳꓼ ꓕꓱ ꓟ ꓠꓬ ꓠꓲꓸ ꓟ ꓞꓳ ꓪꓳꓼ ꓕꓲ ꓪꓳꓼ ꓥ꓿ ꓮ ꓕꓯ ꓬꓲ-ꓢꓷ-ꓡꓰ ꓗꓪ ꓪ ꓔꓲ ꓬꓲ ꓪꓴꓸ ꓕꓲ ꓪꓽ ꓣꓱꓽ ꓢꓴˍ ꓟꓲ ꓐꓲ-ꓠꓬ-ꓟꓲ ꓡ ꓞꓳ ꓢꓳ-ꓡꓳ ꓖꓳ ꓕꓲ ꓪꓽ ꓟ ꓥꓳ ꓥ꓿ ꓮ ꓕꓯ ꓢꓳ-ꓡꓳ ꓦꓬꓼ ꓠꓬꓲ ꓗꓪˍ ꓟꓲ ꓐꓲ-ꓠꓬ-ꓟꓲ ꓡ ꓞꓳ ꓐꓯˍ ꓟ ꓠꓬ ꓮꓽ ꓘꓶꓸ ꓠꓲꓸ ꓥ꓿ ꓮꓸ ꓫꓵ ꓑꓶꓸ ꓓꓴ ꓥ ꓐꓯ ꓕꓯ ꓐꓯ ꓟꓴ ꓫꓬꓹ ꓒ ꓦꓬꓼ ꓠꓬꓲ ꓗꓪ ꓕꓲ ꓕꓲ ꓪꓳꓼ ꓟ ꓡ ꓟꓶꓽ ꓡꓰ ꓫꓵꓽ ꓥ ꓥ꓿ ꓐꓲ-ꓠꓬ-ꓟꓲ ꓕꓲ ꓪꓳꓼ ꓟ ꓡ ꓟꓶꓽ ꓡꓰ ꓫꓵꓽ꓿ ꓞꓳ ꓤ ꓟꓽ ꓑꓶꓹ ꓫꓵꓽ ꓖꓶ ꓐꓯ ꓟꓴ ꓓ꓿ ꓖꓳ ꓟ ꓮ ꓡꓲ ꓗꓷ ꓡꓰ ꓥ ꓐꓯ ꓕꓯ ꓔꓲ ꓒ ꓕꓲ ꓪꓽ ꓟ ꓠꓬ ꓤ ꓟꓶ ꓧꓪ ꓗꓷ ꓔ ꓓꓴ꓿ ꓐꓱ ꓡꓱ ꓦꓲ ꓢꓲ ꓧꓪ ꓗꓷ ꓔ ꓕꓯ ꓬꓲꓼ ꓙꓰ ꓢꓲ ꓟꓽ ꓬꓲꓼ ꓡ ꓕꓲ ꓐꓱ ꓫꓵꓽ ꓥ꓿ ꓬꓲ ꓤ ꓟꓶ ꓕꓲ ꓟ ꓟꓽ ꓬꓲꓼ ꓡ ꓟ ꓑꓶꓸ ꓓꓴ ꓬꓲ ꓙꓰ ꓢꓲ ꓠꓬꓲ ꓬꓲ ꓤ ꓟꓶ ꓖꓳ ꓟ ꓔꓯ ꓧꓳꓽ ꓬꓰ ꓠꓹ ꓟ ꓐꓱ ꓡꓱ ꓦꓲ ꓗꓪ ꓙꓰ ꓗꓷ ꓕꓯ ꓬꓲ ꓢꓲ ꓟ ꓗꓷ ꓖꓪ ꓔꓬ ꓥꓳ꓿ ꓬꓲ ꓐꓹ ꓐ ꓬꓲ ꓢꓲ ꓟ ꓬꓲ ꓐꓹ ꓐ ꓗꓷ ꓗꓪ ꓔꓬ ꓥꓳ꓿ ꓮ ꓟꓲ ꓟꓽ ꓖꓶ ꓙꓰ ꓓꓴ ꓥ꓿ ꓬꓲ ꓪꓽ ꓬꓲ-ꓢꓷ-ꓡꓰ ꓬꓲ ꓡꓲꓽ ꓗꓪ ꓐꓯ ꓕꓯ ꓔꓬ ꓢꓲ ꓜꓽ ꓢꓲ ꓓꓳ ꓢꓲ ꓕꓰ ꓐꓯ ꓥꓳ ꓡꓳ ꓥ꓿ ꓬꓰ-ꓢꓴ ꓡꓰ ꓐꓯˍ ꓟ ꓖꓶ ꓕꓲ ꓟ ꓫꓱꓸ ꓫꓱ ꓕꓲ ꓟ ꓐꓯ ꓔ ꓥ꓿ ꓬꓰ-ꓢꓴ ꓗꓸ ꓠꓯꓸ ꓛꓳ ꓠꓲꓹ ꓫꓵˍ ꓟ ꓡ ꓞꓳ ꓕꓲ ꓣꓳ ꓔꓯ ꓬꓰ-ꓢꓴ ꓡꓰ ꓮ ꓡꓲ ꓐꓯ ꓖꓶˍ ꓐꓯ ꓕꓯ ꓔꓲ ꓒꓳꓹ ꓢꓲ ꓠꓬꓲ ꓮ ꓟꓲ ꓟꓽ ꓢꓴ ꓠꓬ ꓬꓰ-ꓢꓴ ꓬꓲ ꓛꓳꓽ ꓒꓯꓹ ꓬꓰ ꓟꓽ ꓒꓵꓽ ꓙꓳ ꓥ꓿ ꓮ ꓫꓵ ꓑꓶꓸ ꓓꓴ ꓥ ꓐꓯ ꓕꓯ ꓖꓳ ꓕꓲ ꓪꓽ ꓟ ꓐꓯ ꓕꓯ ꓥꓪ ꓔꓯ ꓦꓲ ꓘꓴꓽ ꓗꓪ ꓬꓲꓼ ꓙꓰ ꓢꓲ ꓠꓬꓲ ꓧꓪꓸ ꓧꓪ ꓐꓯ ꓝꓲ ꓡꓯ ꓙꓳ ꓥ꓿ ꓧꓪꓸ ꓧꓪ ꓐꓯ ꓓꓳ ꓕꓯ ꓢꓲ ꓠꓴ ꓔꓯ ꓛꓳ ꓙꓰˍ ꓥꓳ ꓐꓯ ꓫꓵ꓿ ꓮ ꓕꓯ ꓬꓰ-ꓢꓴ ꓠꓬ ꓮꓸ ꓫꓵ ꓑꓶꓸ ꓓꓴ ꓬꓲ ꓔꓯ ꓧꓪꓸ ꓧꓪ ꓐꓯ ꓠꓹ ꓟ ꓙꓰˍ ꓟ ꓔꓯ ꓟꓽ ꓠꓲꓹ ꓒꓴˍ ꓥ꓿ ꓮ ꓟꓲ ꓙꓰˍ ꓟꓲ ꓧꓪꓸ ꓧꓪ ꓐꓯ ꓢꓲ ꓬꓲꓼ ꓡꓯ ꓕꓱ ꓡꓱ ꓟꓽ ꓐꓯˍ ꓟ ꓫꓵ ꓑꓶꓸ ꓓꓴ ꓥ꓿ ꓬꓲ ꓪꓽ ꓬꓲ ꓡꓲꓽ ꓗꓪ ꓬꓲ-ꓢꓷ-ꓡꓰ ꓐꓴ ꓬꓲ ꓡꓲꓽ ꓗꓪ ꓐꓯˍ ꓕꓯ ꓦꓲ ꓘꓴꓽ ꓗꓪ ꓬꓲꓼ ꓙꓰ ꓢꓲ ꓠꓬꓲ ꓬꓰ-ꓢꓴ ꓔꓯ ꓛꓳ ꓠꓲꓹ ꓫꓵˍ ꓟ ꓠꓲꓹ ꓟ ꓠꓬ ꓙꓳˍ ꓖꓴ ꓡꓰˍ ꓟꓲ ꓦꓲ ꓘꓴꓽ ꓗꓪ ꓬꓲꓼ ꓙꓰ ꓢꓲ ꓠꓬꓲ ꓫꓵꓽ ꓤ ꓧꓪ ꓤ ꓔꓯ ꓕꓲ ꓦꓲ ꓡ ꓞꓳ ꓔꓯ ꓧꓪꓸ ꓧꓪ ꓐꓯ ꓬꓰ ꓐꓯˍ ꓟ ꓠꓬ ꓕꓱ ꓡꓯꓼ ꓐꓯ ꓦꓲ ꓢꓲ ꓬꓲꓼ ꓡ ꓠꓹ ꓫꓵꓽ ꓟꓽ ꓥ ꓫꓵꓽ꓿ ꓫꓵꓽ ꓤ ꓧꓪ ꓤ ꓐꓴ ꓮꓽ ꓙꓵ ꓐꓰ ꓜꓲꓼ ꓡꓯꓽ ꓘꓳ ꓢꓲ ꓠꓬꓲ ꓖꓪ ꓙꓱ ꓜꓲꓼ ꓓꓴ ꓫꓱꓸ ꓫꓱ ꓬꓰ ꓡ ꓫꓵꓽ꓿ ꓕꓲ ꓐꓱ ꓟ ꓠꓬ ꓢꓯꓼ ꓖꓶ꓾ ꓕꓲ ꓐꓱ ꓟ ꓠꓬ ꓟꓽ ꓢꓯꓼ ꓖꓶ꓿ ꓠꓲꓹ ꓟ ꓙꓬ ꓡꓰ ꓘꓶꓽ ꓫꓸ ꓕꓱ ꓙꓰ ꓠꓲꓹ ꓫꓵˍ ꓟ ꓠꓲꓹ ꓟ ꓒꓲꓼ ꓬꓰ ꓠꓹ ꓟ ꓕꓲ ꓠꓬꓲ ꓔꓬ ꓢꓰꓼ꓾ ꓕꓲ ꓠꓬꓲ ꓔꓬ ꓢꓰꓼ ꓕꓲ ꓐꓯˍ ꓥꓳ ꓡꓳ ꓥ꓿ ꓮꓽ ꓜꓽ ꓢꓲ ꓙꓰ ꓕꓱ ꓡꓱ ꓐꓯˍ ꓕꓯ ꓠꓬꓲ ꓢ ꓠꓬꓲ ꓢ ꓡꓲ ꓠꓬꓲ ꓡꓲ ꓗꓷ ꓡꓰ ꓗꓴ ꓖꓳ ꓕꓯ ꓙꓰ ꓠꓲꓹ ꓫꓵˍ ꓟ ꓠꓲꓹ ꓟ ꓒꓲꓼ ꓣꓳ꓿ ꓮ ꓟꓶ ꓓꓴ ꓗꓪ ꓐꓯ-ꓠꓬꓲ-ꓟꓲ ꓡ ꓞꓳ ꓟꓶꓽ ꓬꓰˍ ꓟ ꓟꓲ ꓕꓱ ꓟ ꓫꓱ ꓫꓱ ꓗꓹ ꓔꓲ ꓒ ꓕꓱ ꓟ ꓔꓯ ꓟꓲ ꓬꓲ ꓢꓲ ꓟ ꓬꓲ ꓐꓹ ꓐ ꓬꓰ ꓪꓵ ꓣꓱꓽ ꓠꓬ ꓕꓱ ꓐꓯˍ ꓡꓳ ꓥ꓿ ꓬꓲ ꓚ ꓟꓳ ꓒ ꓖꓶ ꓕꓱ ꓐꓯˍ ꓡꓳ ꓥ꓿ ꓜꓽ ꓢꓲ ꓓꓳ ꓢꓲ ꓕꓱ ꓐꓯˍ ꓫꓵ ꓕꓲ ꓠꓬꓲ ꓔꓬ ꓢꓰꓼ ꓡ ꓕꓲ ꓠꓬꓲ ꓜꓽ ꓗꓷ ꓟꓶꓽ ꓘꓶꓽ ꓝꓲꓸ ꓚꓬ ꓡ ꓠꓬ ꓙꓰ ꓦ ꓗꓹ ꓠꓬ ꓕꓲ ꓦꓬꓼ ꓔ ꓢꓰꓼ ꓕꓱ ꓐꓯˍ ꓥ꓿ ꓬꓲ ꓔ ꓡ ꓕꓲ ꓧꓪ ꓠꓯ ꓠꓯ ꓐꓯ ꓙꓰ ꓠꓲꓹ ꓫꓵˍ ꓐꓯ ꓮ ꓔꓬ ꓢꓰꓼ ꓔꓬ ꓢꓰꓼ ꓜꓽ ꓢꓰꓼ ꓓꓳ ꓢꓰꓼ ꓕꓱ ꓐꓯˍ ꓫꓵ ꓥ꓿ ꓜꓽ ꓠꓬꓲ ꓓꓳ ꓠꓬꓲ ꓗꓹ ꓟꓶꓽ ꓘꓶꓽ ꓝꓲꓸ ꓚꓬ ꓡ ꓠꓬ ꓙꓰ ꓦ ꓗꓷ ꓡꓰ ꓠꓬ ꓕꓽ ꓙꓰ ꓢꓰꓼ ꓕꓲ ꓦꓬꓼ ꓔꓬ ꓢꓰꓼ ꓡꓯ ꓕꓱ ꓐꓯˍ ꓫꓵ꓿ ꓖꓳ ꓡꓱ ꓠꓬꓲ ꓢ ꓦꓬꓼ ꓕꓲ ꓦꓬꓼ ꓑꓲ ꓡ ꓕꓯ ꓟꓶꓽ ꓘꓶꓽ ꓝꓲꓸ ꓕꓯ ꓙꓰ ꓗꓳ꓿ ꓖꓳ ꓡꓱ ꓠꓬ ꓙꓱ-ꓣꓴ-ꓢ-ꓡꓱ ꓗꓪ ꓛꓲ ꓕꓯ ꓙꓱ-ꓣꓴ-ꓢ-ꓡꓱ ꓗꓪ ꓠꓬ ꓬꓲ-ꓢꓷ-ꓡꓰ ꓡ ꓞꓳ ꓟꓽ ꓔꓬ ꓦꓬꓼ ꓠꓬꓲ ꓖꓳ ꓟ ꓗꓪ ꓙꓲ-ꓑꓴ-ꓢꓲ ꓡ ꓞꓳ ꓔꓬ ꓫꓵꓽ꓿ ꓙꓱ-ꓣꓴ-ꓢ-ꓡꓱ ꓐꓯˍ ꓟ ꓠꓬ ꓙꓲ-ꓑꓴ-ꓢꓲ ꓡ ꓞꓳ ꓖꓳ ꓟ ꓔꓯ ꓟꓲ ꓚꓵ ꓗꓴ ꓔ ꓫꓵꓽ ꓥ ꓥ꓿ ꓬꓲ ꓟꓲ ꓟꓲ ꓔ ꓟ ꓮ ꓕꓯ ꓖꓳ ꓗꓪ ꓠꓬ ꓐꓶꓽ ꓞꓳ ꓡꓳ ꓒꓱ ꓥ ꓟ ꓑꓶꓸ ꓓꓴ ꓖꓳ ꓗꓪ ꓟꓽ ꓬꓲꓼ ꓔ ꓐꓯ ꓢꓲ ꓐꓲ-ꓠꓬ-ꓟꓲ ꓟꓵꓽ ꓗꓪ ꓖꓶ ꓐꓲ ꓬꓰ ꓗꓪ ꓛꓲ ꓙꓰ ꓗꓷ ꓕꓯ ꓖꓶ ꓐꓲ ꓬꓰ ꓗꓪ ꓟ ꓡ ꓞꓳ ꓕꓲ ꓧꓳꓽ ꓟ ꓠꓬ ꓟꓽ ꓙꓲ ꓞꓳ ꓡ ꓞꓳ ꓗ ꓡ ꓘꓶꓸ ꓙꓳ꓿ ꓟꓽ ꓫꓵꓽ ꓟꓽ ꓫꓬ ꓬꓰ ꓢꓴ ꓦꓬꓼ ꓛꓳꓽ ꓧꓪ ꓢꓴ ꓐꓯˍ ꓟ ꓠꓬ ꓐꓯ ꓖꓴ ꓟꓽ ꓓ꓿ ꓜꓽ ꓛꓳꓽ ꓜꓽ ꓦꓬꓼ ꓛꓳꓽ ꓧꓪ ꓢꓴ ꓐꓯˍ ꓟ ꓡꓰ ꓐꓯ ꓖꓴ ꓟꓽ ꓓ꓿ ꓖꓳ ꓡꓱ ꓗꓹ ꓫꓵꓽ ꓡꓳ ꓒꓱ ꓕꓲ ꓟ ꓥ ꓬꓲ꓿ ꓮ ꓕꓯ ꓖꓳ ꓗꓪ ꓕꓯ ꓦꓬꓼ ꓬꓲꓼ ꓔ ꓕꓯ ꓘꓴ ꓣꓴ ꓢꓴ ꓟꓽ ꓙꓳˍ ꓟꓲ ꓞꓳ ꓟꓳꓽ ꓕꓲ ꓪꓽ ꓡꓰ ꓘꓴ ꓣꓴ ꓡ ꓙꓳ ꓥ꓿ ꓞꓳ ꓟꓳꓽ ꓖꓳ ꓟ ꓥꓳ ꓐꓯ ꓠꓬ ꓪꓲ ꓤ ꓟꓴ ꓡ ꓢꓴ ꓥ ꓢꓲ ꓖꓪ ꓔꓬ ꓫꓵꓽ꓿ ꓪꓴꓸ ꓢꓲ ꓠꓬꓲ ꓬꓰˍ ꓟꓲꓽ ꓖꓶ ꓕꓲ ꓪꓽ ꓙꓳˍ ꓙꓳ꓿ ꓮ ꓕꓯ ꓗꓪ ꓞꓳ ꓑ ꓙꓽ ꓜꓴ ꓓꓽ ꓟ ꓡ ꓕꓯ ꓕꓯ ꓗꓪ ꓠꓴ ꓦꓲ ꓗꓪ ꓞꓳ ꓑ ꓙꓽ ꓕꓲ ꓪꓽ ꓡ ꓟ ꓟꓲ ꓘꓳꓽ ꓓꓳ ꓡꓯ ꓕꓲ ꓐꓯ ꓫꓵꓽ ꓥ꓿ ꓥꓪ ꓠꓴꓽ ꓬꓲ ꓐꓲ ꓔꓯꓹ ꓔ ꓠꓲꓹ ꓫꓵˍ ꓥ ꓕꓲ ꓐꓯ ꓕꓯ ꓦꓲ ꓘꓴꓽ ꓗꓪ ꓓꓵꓽ ꓡ ꓟ ꓡ ꓞꓳ ꓦꓲ ꓘꓴꓽ ꓗꓪ ꓠꓬ ꓕꓲ ꓗꓹ ꓘꓶꓽ ꓛꓲ ꓟꓳꓽ ꓙꓳˍ ꓥ꓿ ꓗꓹ ꓘꓶꓽ ꓛꓲ ꓟꓳꓽ ꓗꓪ ꓘꓳ ꓡ ꓟ ꓡ ꓞꓳ ꓠꓬ ꓥꓪ ꓦꓲ ꓗꓪ ꓪꓽ ꓪꓴꓽ ꓘꓳ ꓡ ꓟ ꓡ ꓞꓳ ꓥ꓾ ꓥꓪ ꓦꓲ ꓗꓪ ꓞꓽ ꓐꓳ ꓡꓶꓼ ꓢꓴ ꓥ ꓐꓯ ꓫꓵꓽ ꓥ꓾ ꓥꓪ ꓦꓲ ꓗꓪ ꓞꓽ ꓐꓳ ꓜꓽ ꓗꓷ ꓢꓴ ꓡ ꓞꓳ ꓥ꓿ ꓖꓳ ꓡꓱ ꓠꓬ ꓬꓲ ꓔꓯ ꓠꓬ ꓥꓪ ꓡꓰ ꓑꓳ ꓙ ꓔ ꓙ ꓠ ꓗꓹ ꓥ꓿ ꓖꓳ ꓡꓱ ꓠꓬꓲ ꓟꓽ ꓙꓲ ꓟ ꓕꓱ ꓡꓱ ꓕꓽ ꓬꓲ ꓕꓱ ꓡꓱ ꓐꓯˍ ꓟꓲ ꓟꓽ ꓠ ꓠꓹ ꓔꓯ ꓔꓲ ꓒ ꓖꓳ ꓟ ꓠꓬ ꓬꓲ ꓤ ꓟꓶ ꓖꓶ ꓩꓴ ꓗꓷ ꓪ ꓥ꓿ ꓬꓲ ꓤ ꓟꓶ ꓖꓳ ꓟ ꓖꓶ ꓩꓴ ꓗꓷ ꓠꓬ ꓠꓯ ꓠꓯ ꓟꓲ ꓕꓯ ꓫꓬꓻ ꓡ ꓕꓯ ꓕꓯ ꓗꓹ ꓘꓶꓽ ꓛꓲ ꓟꓳꓽ ꓗꓪ ꓮ ꓡꓲ ꓒꓯꓹ ꓕꓲ ꓚꓰꓼ ꓗꓷ ꓔ ꓣꓳ꓿ ꓙꓲ ꓡꓯ ꓮ ꓟꓶ ꓠꓬ ꓬꓲ ꓙꓲ ꓡꓯ ꓕꓲ ꓐꓯ ꓕꓯ ꓟꓽ ꓔꓴ ꓡꓳ ꓣꓳ ꓥ꓿ ꓟꓽ ꓔꓴ ꓡ ꓟ ꓑꓶꓸ ꓓꓴ ꓫꓵꓻ ꓘꓪꓽ ꓡꓰ ꓟ ꓑꓶꓸ ꓓꓴ ꓠꓬꓲ ꓬꓲ ꓦꓲ ꓗꓪ ꓔꓯꓹ ꓬꓲꓼ ꓙꓰ ꓢꓲ ꓠꓬꓲ ꓬꓲ ꓕꓳ ꓬꓲ ꓕꓳ ꓓꓶꓽ ꓥ 12 ꓕꓳ꓾ 12 ꓕꓳ ꓓꓶꓽ ꓢꓲ 12 ꓪꓳꓼ ꓔꓯ ꓦ ꓩꓴ ꓗꓷ ꓕꓯ ꓫꓵꓽ ꓪꓴꓻ ꓓꓽ ꓟ ꓓꓳ ꓡ ꓢꓲ ꓠꓬꓲ ꓐꓲ-ꓠꓬ-ꓟꓲ ꓕꓲ ꓪꓳꓼ ꓐꓰ ꓓꓶꓽ ꓡꓯꓽ ꓘꓳ ꓢꓰꓸ ꓡꓯꓽ ꓘꓳ ꓕꓯ ꓐꓲ-ꓠꓬ-ꓟꓲ ꓡ ꓞꓳ ꓠꓬ ꓜꓽ ꓟꓶ ꓡꓰ ꓟꓶꓽ ꓡꓰ ꓖꓴ꓾ ꓜꓽ ꓠꓱ ꓡꓰ ꓟꓶꓽ ꓡꓰ ꓖꓴ꓾ ꓞꓳ ꓑ ꓙꓽ ꓡꓰ ꓟꓶꓽ ꓡꓰ ꓖꓴ ꓮꓽ ꓔꓯꓸ ꓡꓰ ꓜꓰꓻ ꓡꓰꓳ꓿ ꓮ ꓕꓯ ꓜꓽ ꓟꓶ ꓜꓽ ꓟꓶ ꓧꓪ ꓠꓹ ꓟ ꓧꓶ ꓧꓪ ꓟꓽ ꓠ ꓡꓰꓳ ꓙꓳ ꓥ꓿ ꓬꓲ-ꓢꓷ-ꓡꓰ ꓐꓴ ꓠꓱꓸ ꓐꓯ ꓞꓳ ꓪꓴꓽ ꓐꓯˍ ꓟ ꓠꓬ ꓣꓳꓽˍ ꓟꓲ ꓐꓲ-ꓠꓬ-ꓟꓲ ꓡ ꓞꓳ ꓔꓯ ꓟꓽ ꓖꓶ ꓕꓲ ꓪꓵꓼ ꓗꓷ ꓔ ꓫꓵꓽ꓿ ꓪꓵꓼ ꓗꓷ ꓔ ꓕꓯ ꓖꓶ ꓟꓽ ꓠ꓾ ꓖꓶ ꓟꓽ ꓠ ꓟ ꓑꓶꓸ ꓓꓴ ꓮ ꓡꓲ ꓗꓷ ꓡꓰ ꓥ ꓐꓯˍ ꓕꓯ ꓜꓽ ꓟꓶ ꓧꓪ ꓖꓶ ꓠ ꓗꓷ ꓡꓰꓳ ꓙꓳ꓿ ꓛꓳꓽ ꓦꓬꓼ ꓪꓽ ꓡꓰ ꓜꓰꓻ ꓡꓰ ꓟ ꓑꓶꓸ ꓓꓴ ꓥ꓿ ꓜꓽ ꓟꓶ ꓧꓪ ꓖꓶ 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 ꓠꓲꓹ ꓒꓴ ꓢꓴ ꓟꓽ ꓙꓳ꓿ ꓟꓽ ꓖꓶ ꓠꓹ ꓟ ꓪꓵꓼ ꓗꓷ ꓟ ꓑꓶꓸ ꓓꓴ ꓓꓶꓽ ꓡꓯꓽ ꓧꓪ ꓟ ꓗꓪ ꓟꓽ ꓡ ꓢꓴ ꓔꓯ ꓚꓲꓸ ꓚ ꓠꓬꓲ ꓕꓯ ꓞꓳ ꓘꓹ ꓕꓲ ꓘꓹ ꓡꓰ ꓙꓳˍ ꓠꓴ꓿ ꓮ ꓕꓯ ꓖꓳ ꓕꓲ ꓘꓹ ꓗꓪ ꓙꓰ ꓢꓲ ꓠꓬꓲ ꓜꓽ ꓟꓶ ꓜꓽ ꓮꓽ ꓙꓵ ꓢꓰꓼ ꓩꓴ ꓗꓷ꓾ ꓜꓽ ꓟꓶ ꓡꓯꓸ ꓚꓵ ꓕꓱ ꓟ ꓔꓯ ꓡꓰ ꓗꓷ ꓔ꓾ ꓜꓽ ꓠꓱ ꓜꓽ ꓮꓽ ꓙꓵ ꓢꓰꓼ ꓗꓷ ꓩꓴ꓾ ꓮꓽ ꓙꓵ ꓢꓰꓼ ꓗꓷ ꓢꓲ ꓠꓬꓲ ꓜꓽ ꓟꓶ ꓡꓯꓸ ꓚꓵ ꓡꓰ ꓡꓲ ꓦꓬꓼ ꓪꓽ ꓧꓪ ꓟꓶˍ ꓓꓴ꓿ ꓡꓲ ꓦꓬꓼ ꓪꓽ ꓧꓪ ꓟꓶ ꓕꓯ ꓡꓲ ꓦꓬꓼ ꓪꓽ ꓟ ꓖꓶ ꓩꓴ ꓗꓷ ꓟꓽ ꓡꓳꓼ ꓐꓯˍ ꓫꓵꓽ ꓥ꓿ ꓠꓬꓲ ꓦꓬꓼ ꓪ ꓟ ꓡꓳ꓿ ꓟ ꓡꓳ ꓕꓯ ꓡꓰ ꓐꓯ ꓖꓶ ꓐꓯ ꓕꓯ ꓮ ꓣꓳ ꓠꓬ ꓟꓽ ꓖꓶ ꓠꓹ ꓟ ꓐꓱ ꓗꓷ ꓫꓵꓽ ꓠꓬꓲ ꓖꓶ ꓟꓽ ꓓꓳ꓿ ꓖꓳ ꓡꓱ ꓠꓬꓲ ꓫꓬꓻ ꓬꓲ ꓡꓳ ꓗꓪ ꓑꓮꓲ ꓬꓰ ꓕꓯ ꓤ ꓟꓶ ꓤ ꓐꓴ ꓤ ꓟꓶ ꓡꓯꓸ ꓐꓴ ꓔꓱ ꓗꓪ ꓛꓲ ꓡ ꓕꓯ ꓑꓮꓲ ꓬꓲ ꓖꓴ ꓗꓪ ꓡ ꓕꓯ ꓠꓴ ꓪꓽ ꓠꓬꓲꓽ ꓦꓬꓻ ꓪꓽ ꓟ ꓠꓬ ꓚꓲ ꓑꓬ ꓔꓬ ꓐꓯ ꓦꓬꓻ ꓪꓽ ꓜꓳꓽ ꓜꓳꓽ ꓔꓱꓹ ꓠꓬꓲ ꓔꓯ ꓤ ꓟꓶ ꓡꓯꓸ ꓡꓰ ꓕꓲ ꓪꓽ ꓟ ꓠꓴ ꓠꓵˍ ꓟꓽ ꓠꓵˍ ꓐꓯ ꓠꓴ ꓔꓱꓹ ꓠꓬꓲ ꓠꓴ ꓠꓵˍ ꓟ ꓟꓳꓻ ꓡꓰ ꓠꓬ ꓟꓲ ꓑꓱꓸ ꓔꓯꓹ ꓙꓰ ꓔꓲ ꓐꓯ ꓦꓬꓻ ꓪꓽ ꓠꓴ ꓧꓳꓽ ꓔꓯꓹ ꓙꓰ ꓔꓲ ꓐꓯ ꓕꓯ ꓠꓬꓲꓽ ꓦꓬꓻ ꓪꓽ ꓟ ꓠꓬ ꓖꓳ ꓡꓱ ꓢꓲ ꓟꓶ ꓡꓰ ꓦꓬꓻ ꓛꓳꓽ ꓦꓬꓻ ꓪꓽ ꓗꓪ ꓚꓳ ꓑꓶꓽ ꓡ ꓟ ꓠꓬ ꓢꓳ-ꓡꓳ ꓦꓬꓼ ꓠꓬꓲ ꓗꓪ ꓛꓲ ꓡ ꓕꓯ ꓡ ꓞꓳ ꓠꓲꓹ ꓟ ꓞꓳ ꓫꓵꓽ ꓮ ꓟꓶ ꓒꓳ-ꓡꓳ ꓦꓬꓼ ꓠꓬꓲ ꓑꓲ ꓡ ꓟꓲ ꓐꓲ-ꓠꓬ-ꓟꓲ ꓕꓲ ꓪꓳꓼ ꓐꓯˍ ꓟ ꓠꓬ ꓟꓽ ꓟꓬꓽ꓿ ꓖꓳ ꓡꓱ ꓟꓲ ꓠꓲꓹ ꓟ ꓞꓳ ꓫꓵꓽ ꓗꓪ ꓚꓳ ꓪꓴ-ꓢ ꓟꓬꓱꓽ ꓬꓰ ꓢꓴ ꓕꓲ ꓪꓽ ꓒꓬꓱꓼ ꓡꓳ꓿ ꓬꓲ ꓠꓬ ꓐꓲ-ꓠꓬ-ꓟꓲ ꓡ ꓞꓳ ꓥ꓿ ꓖꓳ ꓡꓱ ꓐꓯ ꓫꓵꓽ ꓥꓳ ꓥ꓿ ꓝꓲ ꓓꓴ ꓕꓳ ꓶ 22 ꓕꓱ 25 26 ꓗꓪ ꓐꓯˍ ꓟ ꓠꓬ ꓣꓳꓽ ꓟ ꓑ ꓫꓬꓼ ꓥ ꓙꓳ꓿ ꓒꓳ-ꓡꓳ ꓠꓬ ꓣꓳꓽ ꓟ ꓑ ꓫꓬꓼ ꓝꓲ ꓓꓴ 22 25 26 ꓗꓪ ꓣꓳꓽ ꓟ ꓑ ꓫꓬꓼ ꓐꓯˍ ꓕꓯ ꓮ ꓡꓲ ꓫꓵꓽ ꓡ ꓞꓳ ꓥ ꓐꓯˍ ꓕꓯ ꓣꓳꓽ ꓟ ꓟꓵꓽ ꓣꓳꓽ ꓟ ꓡꓰ ꓙꓲꓽ ꓔꓬ ꓟ ꓗꓴꓷꓼ ꓗꓪ ꓠꓬ ꓙꓲ ꓙꓲ ꓡ ꓡ ꓬꓰ ꓠꓹ ꓟ ꓙꓲꓽ ꓪꓽ ꓙꓳˍ ꓟ ꓡꓰ ꓟꓽ ꓞꓲ ꓢꓴ ꓡꓰ ꓣꓳꓽ ꓔꓯ ꓓꓶꓽ ꓠꓬꓲ ꓔꓲꓸ ꓠꓬꓲ ꓮꓽ ꓔꓳ ꓔꓳ ꓬꓰ ꓟꓽ ꓓ꓿ ꓢꓲꓽ ꓒ ꓐꓴ ꓥ ꓟꓲ ꓮꓽ ꓔꓳ ꓞꓳꓹ ꓠꓬꓲ ꓖꓳ ꓡꓱ ꓬꓰ ꓟꓽ ꓓ꓿ ꓫꓵꓽ ꓪꓴ ꓚꓲꓸ ꓚ ꓢꓲ ꓠꓬꓲ ꓛꓬ ꓖꓴ ꓚꓲ ꓚꓲ ꓙꓳˍ ꓡꓳ ꓐꓯˍ ꓕꓯ ꓢꓲˍ ꓡꓰ ꓬꓲ ꓔꓯ ꓓꓰ ꓖꓴ ꓧꓪ ꓢꓲ ꓠꓬꓲ ꓖꓳ ꓕꓯ ꓢꓲ ꓧꓳ ꓫꓱ ꓚ ꓞꓳꓹ ꓓ ꓦꓬꓲ ꓙꓱ-ꓣꓴ-ꓢ-ꓡꓱ ꓗꓪ ꓒꓳ-ꓡꓳ ꓔꓯ ꓞꓳꓹ ꓕꓯ ꓬꓲ-ꓢꓷ-ꓡꓰ ꓐꓴ ꓗꓪ ꓙꓱ-ꓣꓴ-ꓢ-ꓡꓱ ꓗꓪ ꓔꓬ ꓢꓴ ꓐꓴ ꓠꓬ ꓒꓳ-ꓡꓳ ꓔꓯ ꓢꓰꓼ ꓠꓲꓹ ꓫꓵˍ ꓟ ꓑꓶꓸ ꓓꓴ ꓢꓴ ꓠꓬꓲ ꓙꓴꓽ ꓠꓬꓲ ꓕꓱ ꓡꓱ ꓗꓷ ꓡꓰ ꓕꓯ ꓟꓯꓼ ꓢꓲꓽ ꓒ ꓐꓴ ꓡ ꓢꓲ ꓠꓬꓲ ꓒꓳ-ꓡꓳ ꓔꓯ ꓞꓳꓹ ꓔꓯꓹ ꓙꓰ ꓠꓴ꓿ ꓮ ꓕꓯ ꓣꓳ ꓟ ꓬꓲ ꓡꓲꓽ ꓗꓪ ꓐꓯ ꓠꓬ ꓔꓲ ꓞꓳꓹ ꓔ ꓟ ꓡ ꓞꓳ ꓔꓯ ꓠꓬ ꓚꓲ ꓚ ꓠꓹ ꓟ ꓟꓲꓹ ꓠꓬꓲ ꓠꓹ ꓟ ꓠꓬ ꓓꓶꓽ ꓠꓬꓲ ꓔꓲꓸ ꓠꓬꓲ ꓕꓱ ꓡꓱ ꓬꓰ ꓠ ꓗꓹ ꓫꓵꓽ꓿ ꓮ ꓕꓯ ꓓꓶꓽ ꓠꓬꓲ ꓔꓲꓸ ꓠꓬꓲ ꓬꓰ ꓠꓹ ꓟ ꓟꓯꓼ ꓒ ꓕꓲ ꓪꓽ ꓔꓯ ꓖꓳ ꓡꓱ ꓐꓯ ꓗꓷ ꓕꓯ ꓟꓯꓼ ꓕꓲ ꓪꓽ ꓔꓯ ꓐꓯ ꓗꓷ ꓠꓬ ꓕꓲ ꓦꓬ ꓙꓲꓽ ꓒ ꓔꓯ ꓐꓯ ꓗꓷ ꓕꓯ ꓕꓲ ꓦꓬ ꓙꓲꓽ ꓒ ꓠꓬ ꓕꓲ ꓔꓴ ꓙꓲꓽ ꓒ ꓔꓯ ꓕꓱ ꓡꓱ ꓐꓯ ꓖꓶˍ ꓥ꓿ ꓒꓳ-ꓡꓳ ꓐꓯˍ ꓟ ꓠꓬ ꓣꓳꓽ ꓟ ꓑ ꓫꓬꓼ ꓕꓲ ꓪꓽ ꓔꓯ ꓟꓽ ꓚꓲꓸ ꓚ ꓟꓽ ꓟꓲꓹ ꓠꓬꓲ ꓕꓱ ꓡꓱ ꓓꓶꓽ ꓠꓹ ꓟ ꓬꓲ ꓡꓲꓽ ꓙꓳˍ ꓡ꓿ ꓕꓱ ꓡꓱ ꓐꓯˍ ꓕꓯ ꓓꓶꓽ ꓟꓽ ꓑꓶꓸ ꓡꓰ ꓪ ꓥ꓿ ꓓꓶꓽ ꓟꓽ ꓓ ꓫꓵꓽ ꓣꓳꓽ ꓟ ꓑ ꓫꓬꓼ ꓔꓯ ꓠꓬ ꓛꓬꓻ ꓖꓴ ꓚꓵ ꓚꓵ ꓟꓽ ꓟꓲꓹ ꓟꓶ ꓠꓬ ꓓꓶꓽ ꓟꓽ ꓓ ꓫꓵꓽ꓿ ꓖꓳ ꓟ ꓑꓶꓸ ꓓꓴ ꓕꓲ ꓔꓴ ꓙꓲꓽ ꓒ ꓔꓯ ꓐꓯ ꓖꓶ꓾ ꓕꓲ ꓔꓴ ꓙꓲꓽ ꓒ ꓧꓶ ꓙꓳ ꓡꓰ ꓪ ꓓꓴ ꓥ꓿ ꓞꓳꓹ ꓗꓷ ꓟ ꓑꓶꓸ ꓓꓴ ꓬꓲ ꓞꓳꓹ ꓗꓷ ꓟ ꓥꓳ ꓐꓯ ꓠꓬ ꓒꓳꓹ ꓔꓳꓹ ꓢꓴ ꓕꓲ ꓪꓽ ꓥꓳ ꓓꓵꓽ ꓙꓽ ꓢꓲ ꓞꓳ ꓗꓷ ꓫꓵꓽ꓿ ꓖꓳ ꓡꓱ ꓟꓲ ꓒꓳ-ꓡꓳ ꓠꓬ ꓒꓳꓹ ꓔꓳꓹ ꓢꓴ ꓶ ꓟꓽ ꓥ꓿ ꓝꓮꓲ ꓠꓬ ꓣꓳ ꓟ ꓑ ꓫꓬꓼ ꓕꓲ ꓪꓽ ꓗꓷ ꓡꓰ ꓕꓯ ꓮ ꓔꓯ ꓙꓳ ꓡꓰ ꓣꓳ ꓥ꓿ ꓮ ꓕꓯ ꓠ ꓠꓬꓲˍ ꓥ꓿ ꓕꓲ ꓔꓴ ꓙꓲꓽ ꓒ ꓖꓳ ꓟ ꓥꓳ ꓐꓯ ꓠꓬ ꓟꓯꓼ ꓕꓲ ꓔꓴ ꓙꓲꓽ ꓢꓴ ꓥꓳ ꓐꓯ ꓠꓬ ꓥꓪ ꓠꓬ ꓒꓴ ꓮꓽ ꓟꓬꓹ ꓓꓳ ꓢꓲ ꓠꓬꓲ ꓣꓳ ꓟ ꓑ ꓫꓬꓼ ꓟꓶ ꓫꓵꓽ ꓥ ꓕꓱ ꓡꓱ ꓐꓯ ꓫꓵꓽ ꓥ꓿ ꓮ ꓟꓶ ꓮ ꓟꓶ ꓟ ꓦꓬꓼ ꓠꓬꓲˍ ꓟꓲ ꓑ ꓫꓬꓼ ꓒꓬꓱꓼ ꓠꓹ ꓟ ꓒꓴ ꓮꓽ ꓟꓬꓹ ꓓꓳ ꓔꓬ ꓢꓴ ꓮꓽ ꓘꓶꓸ ꓙꓳ ꓥ꓿ ꓮ ꓖꓳ ꓟ ꓡꓰ ꓐꓰ ꓠꓵ ꓟ ꓦꓬꓼ ꓠꓬꓲˍ ꓟꓲ ꓣꓳ ꓟ ꓑ ꓫꓬꓼ ꓣꓱꓽ ꓠꓹ ꓟ ꓒꓴ ꓮꓽ ꓟꓬꓹ ꓓꓳˍ ꓠꓬꓲ ꓟꓯꓼ ꓢꓲꓽ ꓒ ꓖꓳ ꓟ ꓠꓬ꓿ ꓮ ꓡꓲ ꓟꓲ ꓒꓳ-ꓡꓳ ꓡꓰ ꓐꓯ ꓖꓶˍ ꓟ ꓠꓬ ꓥꓪ ꓠꓬ ꓦꓵꓻ ꓕꓯˍ ꓡꓰ ꓣꓳ ꓟ ꓑ ꓫꓬꓼ ꓥ ꓕꓱ ꓡꓱ ꓐꓯ ꓫꓵꓽ꓿ ꓣꓳ ꓟ ꓑ ꓫꓬꓼ ꓒꓬꓱꓼ ꓟ ꓠꓬ ꓪꓴꓻ ꓔꓳꓸ ꓫꓵꓽ ꓟꓽ ꓥ꓿ ꓣꓳ ꓟ ꓑ ꓫꓬꓼ ꓟꓶˍ ꓟ ꓠꓬ ꓦꓵꓻ ꓔ ꓕꓯˍ ꓡꓰ ꓥꓳ ꓕꓱ ꓡꓱ ꓐꓯ ꓫꓵꓽ ꓥꓳ꓿ ꓮ ꓟꓶ ꓕꓯ ꓟꓵꓽ ꓗꓪ ꓦꓵꓻ ꓗꓷ ꓢꓴ ꓠꓬ ꓕꓯ ꓑ ꓫꓬꓼ ꓕꓱ ꓡꓱ ꓒꓬꓱꓼˍ ꓥ꓿ ꓧꓪꓽ ꓒꓴ ꓟꓵꓽ ꓗꓪ ꓦꓵꓻ ꓗꓷ ꓢꓴ ꓠꓬ ꓧꓪꓽ ꓒꓴ ꓑ ꓫꓬꓼ ꓕꓱ ꓡꓱ ꓒꓬꓱꓼˍ ꓫꓵꓽ꓿ ꓬꓲ ꓐꓽ ꓬꓲ ꓟ ꓧꓪꓽ ꓒꓴ ꓑ ꓫꓬꓼ ꓟꓽ ꓥ ꓟꓲ ꓬꓲ ꓤ ꓠꓱ ꓟ ꓠꓬ ꓧꓪꓽ ꓒꓴ ꓑ ꓫꓬꓼ ꓕꓱ ꓡꓱ ꓒꓬꓱꓼˍ ꓫꓵꓽ꓿ ꓮ ꓟꓶ ꓔꓱ ꓗꓪ ꓒꓳ-ꓡꓳ ꓥ ꓟꓲ ꓦꓵꓻ ꓕꓯˍ ꓡꓰ ꓣꓳ ꓟ ꓑ ꓫꓬꓼ ꓥ ꓡꓳ꓿ ꓮ ꓕꓯ 22 ꓕꓱ ꓝꓲ ꓓꓴ 22 ꓕꓱ 3 ꓝꓲ ꓗꓪ ꓐꓯˍ ꓕꓯ ꓖ-ꓟ-ꓡꓲ-ꓬ ꓔꓯ ꓢꓳ ꓔ ꓢꓴ ꓥ ꓕꓱ ꓡꓱ ꓐꓯˍ ꓥ꓿ ꓖ-ꓟ-ꓡꓲ-ꓬ ꓠꓬ ꓙꓵꓽ ꓗ ꓟꓸ ꓒ ꓝꓲ ꓓꓴ ꓐꓴ ꓔꓯ ꓬꓴ-ꓔ ꓐꓴ ꓡꓰ ꓬꓴ-ꓔ ꓡ ꓞꓳ ꓦꓬꓼ ꓠꓬꓲ ꓥ꓾ ꓬꓴ-ꓔ ꓡ ꓞꓳ ꓠꓬ ꓣꓳ ꓟ ꓡꓯꓼ ꓒꓯꓹ ꓠꓯꓸ ꓘꓪ ꓔꓬ ꓥ ꓟꓲ ꓣꓳ ꓟ ꓡꓰ ꓙꓲˍ ꓟ ꓠꓯꓸ ꓘꓪ ꓔꓬ ꓥ ꓟꓲ ꓬꓲ ꓪꓽ ꓞꓳ ꓪꓴꓽ ꓞꓳ ꓔꓲ ꓜꓴ ꓕꓱ ꓡꓱ ꓕꓲ ꓜꓴ ꓙꓳ ꓥ ꓥ꓿ ꓮ ꓕꓯ ꓞꓳ ꓪꓴꓽ ꓞꓳ ꓔꓲ ꓜꓴ ꓖꓳ ꓟ ꓥꓳ ꓐꓯ ꓠꓬ 70 ꓣꓳ ꓗꓪ ꓐꓰ 72 ꓣꓳ ꓕꓱ ꓡꓱ ꓙꓳ ꓫꓵꓽ ꓥ ꓥ꓿ ꓕꓲ ꓜꓴ ꓟ ꓒ-ꓡꓲ-ꓢꓷ ꓒ ꓙꓳ꓾ ꓢ-ꓓꓴ-ꓗꓷ ꓒ ꓙꓳ꓾ ꓙꓵꓽ ꓗ ꓟꓸ ꓒ ꓙꓳ꓾ ꓔꓲ ꓒ ꓐꓴ ꓙꓳ ꓥ꓿ ꓬꓲ ꓪꓽ ꓕꓱ ꓟ ꓮꓽ ꓙꓵ ꓟ ꓠꓬ ꓙꓲꓽ ꓢꓴ ꓜꓴ ꓕꓱ ꓡꓱ ꓐꓯ ꓫꓵꓽ꓿ ꓜꓴ ꓖꓳ ꓟ ꓠꓯꓸꓼ ꓗꓪ ꓖ-ꓟ-ꓡꓲ-ꓬ ꓟꓲ ꓕꓲ ꓪꓽ ꓥ ꓫꓵꓽ꓿ ꓮ ꓕꓯ ꓖ-ꓟ-ꓡꓲ-ꓬ ꓡꓰ ꓬꓴ-ꓔ ꓡ ꓞꓳ ꓐꓴ ꓜꓴ ꓗꓪ ꓐꓯ ꓕꓯ ꓠꓬ ꓬꓰ-ꓢꓴ ꓔꓯ ꓢꓰꓼ ꓗꓷ ꓢꓴ ꓐꓴ ꓥ꓾ ꓢꓰꓼ ꓠꓹ ꓟ ꓙꓵꓽ ꓪ ꓖꓶ ꓢꓴ ꓐꓴ ꓖꓳ ꓕꓲ ꓧꓳꓽ ꓡꓰ ꓐꓯ ꓕꓯ ꓝꓲ ꓓꓴ ꓐꓴ ꓔꓯ ꓶꓼ ꓓꓳ ꓫꓱꓹ ꓓꓳ ꓟꓽ ꓟꓸ ꓝꓲ ꓠꓴ ꓥ꓾ ꓢꓯꓸ ꓬꓲꓼ ꓡ ꓟ ꓟꓸ ꓟꓲ ꓟꓽ ꓟꓸ ꓝꓲ꓿ ꓟꓸ ꓔꓬ ꓟ ꓑꓶꓸ ꓓꓴ ꓢꓯꓸ ꓬꓲꓼ ꓡ ꓟ ꓟꓸ ꓟꓲ ꓟꓸ ꓔꓬ ꓟ ꓑꓶꓸ ꓓꓴ ꓓꓶꓽ ꓠꓬꓲ ꓔꓲꓸ ꓠꓬꓲ ꓬꓲ ꓢꓲ ꓠꓬꓲ ꓪꓽ ꓔꓯ ꓢꓰꓼ ꓠꓲꓹ ꓫꓵˍ ꓓꓴ꓿ ꓖꓳ ꓡꓱ ꓟꓲ ꓖ-ꓟ-ꓡꓲ-ꓬ ꓡꓰ ꓐꓯ ꓕꓯ ꓠꓴ ꓪꓽ ꓬꓲ ꓜꓲ ꓓꓵꓽ ꓙ ꓠꓬꓲ ꓝꓲ ꓓꓴ ꓐꓴ ꓔꓯ ꓕꓲ ꓧꓳꓽ ꓠꓬ ꓬꓲ ꓪꓽ ꓚꓲ ꓛꓬ ꓗꓪ ꓐꓰ ꓡꓻ ꓟ ꓥ ꓐꓷˍ ꓠꓬ ꓕꓱ ꓡꓱ ꓒꓲꓼ ꓬꓰˍ ꓥꓳ꓾ ꓟꓶꓽ ꓬꓰˍ ꓥꓳ꓿ ꓖꓳ ꓡꓱ ꓟꓲ ꓪꓴ-ꓢ ꓗꓪ ꓐꓰ ꓡꓻ ꓟ ꓥ ꓐꓷˍ ꓠꓬ ꓠꓴ ꓪꓽ ꓠꓬ ꓪꓴ-ꓢ ꓔꓯ ꓔꓳꓹ ꓢꓴ ꓒꓬꓱꓼ ꓡ ꓥ꓿ ꓕꓱ ꓡꓱ ꓚꓴꓽ ꓬꓲ ꓖꓶˍ ꓥ꓿ ꓖ-ꓟ-ꓡꓲ-ꓬ ꓕꓱ ꓕꓲ ꓪꓽ ꓟ ꓦ ꓡꓱ ꓡ ꓟꓽ ꓦ ꓡꓱ ꓡ꓾ ꓬꓰ-ꓢꓴ ꓔꓯ ꓦ ꓡꓱ ꓟꓽ ꓦ ꓡꓱ ꓟ ꓠꓬ ꓟꓽ ꓐꓯ ꓔ ꓟ ꓑꓶꓸ ꓓꓴ ꓣꓳ ꓟꓽ ꓢꓷꓸ ꓥ꓿ ꓖꓳ ꓡꓱ ꓟꓲ ꓬꓲ ꓠꓬ ꓝꓲ ꓓꓴ ꓐꓴ ꓔꓯ ꓟꓽ ꓢꓰꓼ ꓠꓹ ꓟ ꓓꓶꓽ ꓠꓬꓲ ꓔꓲꓸ ꓠꓬꓲ ꓟꓽ ꓬꓰ ꓠꓹ ꓟ ꓶꓼ ꓓꓳ ꓫꓱꓹ ꓓꓳ ꓟꓬꓱꓽ ꓬꓰ ꓢꓴ ꓔꓯ ꓟꓽ ꓗꓽ ꓔ ꓠꓹ ꓟ ꓪꓴ-ꓢ ꓗꓪ ꓐꓰ ꓡꓻ ꓟ ꓥ ꓐꓷˍ ꓠꓬ ꓞꓳ ꓤ ꓡꓰ ꓗꓽ ꓔ ꓟꓽ ꓐ ꓡ ꓪꓴ-ꓢ ꓔꓯ ꓔꓳꓹˍ ꓟ ꓗꓷ ꓡꓯ ꓥ ꓕꓱ ꓡꓱ ꓐꓯˍ ꓟ ꓑꓶꓸ ꓓꓴ ꓝꓲ ꓓꓴ ꓐꓴ ꓔꓯˍ ꓟꓲ ꓓꓶꓽ ꓠꓬꓲ ꓔꓲꓸ ꓠꓬꓲ ꓠꓬ ꓬꓰ ꓗꓷꓳ꓿ ꓖꓳ ꓡꓯ ꓟꓲ ꓟꓽ ꓢꓰꓼ ꓗꓷ ꓥ ꓩꓴ ꓗꓷꓳ꓿ ꓮ ꓕꓯ ꓗꓸ ꓠꓯ ꓒꓳ-ꓡꓳ ꓕꓱ ꓕꓲ ꓪꓽ ꓝꓲ ꓓꓴ 22 ꓕꓱ 4 ꓝꓲꓸ ꓗꓪ ꓐꓯˍ ꓕꓯ ꓥ꓿ ꓮ ꓕꓯ 9 ꓕꓱ 1 ꓝꓲꓸ ꓗꓪ ꓐꓰ 3 ꓝꓲꓸ ꓗꓪˍ ꓟꓲ ꓐꓯ ꓔ ꓥ꓿ ꓝꓲ ꓓꓴ 9 ꓕꓱ 1 ꓝꓲꓸ ꓗꓪ ꓐꓰ 3 ꓝꓲꓸ ꓗꓪ ꓘꓴ ꓜꓲ ꓞꓳ ꓔꓯ ꓗꓸ ꓧꓪ ꓢꓴ ꓥ ꓡꓳ꓿ ꓒꓳ-ꓡꓳ ꓖ-ꓟ-ꓡꓲ-ꓬ ꓡꓯꓼ ꓒꓯꓹ ꓗꓪ ꓢꓳ ꓔꓬ ꓟ ꓦꓬꓼ ꓠꓬꓲ ꓗꓪ ꓘꓴ ꓜꓲ ꓞꓳ ꓓꓳ ꓡ ꓗꓷꓳ꓿ ꓘꓴ ꓜꓲ ꓞꓳ ꓙꓳˍ ꓟ ꓑꓶꓸ ꓓꓴ ꓙꓱ-ꓣꓴ-ꓢ-ꓡꓱ ꓗꓪ ꓘꓴ ꓜꓲ ꓞꓳ ꓕꓱ ꓟ ꓓꓳ ꓡ ꓕꓯ ꓬꓴ-ꓔ ꓢꓳ ꓗꓪ ꓔꓬ ꓢꓴ꓾ ꓬꓴ-ꓔ ꓢꓳ ꓐꓯˍ ꓟ ꓐꓰ ꓘꓴ ꓜꓲ ꓞꓳ ꓕꓱ ꓟ ꓟꓽ ꓫꓱꓸ ꓡꓯꓽ ꓘꓳ ꓥ꓿ ꓬꓴ-ꓔ ꓢꓳ ꓐꓯˍ ꓟ ꓠꓬ ꓙꓵꓽ ꓗ ꓔꓯ ꓛꓳ ꓢꓲ ꓦ ꓡꓱ ꓢꓴ꓾ ꓟꓳ-ꓫꓲ ꓗꓪ ꓐꓰ ꓝꓸ ꓩꓴ ꓡ ꓟ ꓙꓵꓽ ꓗ ꓬꓲ ꓡꓲꓽ ꓖꓳ ꓟ ꓔꓯ ꓛꓳ ꓢꓲ ꓠꓬꓲ ꓜꓲꓼ ꓦꓲ ꓗꓪ ꓪꓴꓸ ꓓꓵ ꓕꓱꓼ ꓢꓴ ꓙꓳ꓾ ꓬꓲ ꓪꓽ ꓪꓴꓸ ꓓꓵ ꓕꓱꓼ ꓔꓶꓸ ꓠꓬꓲꓽ ꓔꓶꓸ ꓡꓰ ꓙꓳ ꓥ ꓥ꓿ ꓢꓲꓽ ꓫꓬ ꓦꓲ ꓟꓽ ꓐꓬ ꓡꓰ ꓟ ꓧꓶꓸ ꓕꓯ ꓗꓪ ꓠꓬ ꓕꓲ ꓔꓶꓸ ꓟ ꓟꓸ ꓠꓬ ꓢꓲꓽ ꓫꓬ ꓦꓲ꓾ ꓢꓲꓽ ꓫꓬ ꓦꓲ ꓗꓪ ꓠꓬ ꓟꓬꓽ ꓟꓬꓽ ꓟ ꓠꓬ ꓢ-ꓓꓴ-ꓗꓷ ꓕꓲ ꓧꓳꓽ ꓟ ꓔꓬ ꓥ꓿ ꓮ ꓕꓯ ꓠꓱꓸ ꓐꓯꓼ ꓥꓳ ꓕꓲ ꓔꓶꓸ ꓟ ꓥꓳ ꓐꓯ ꓠꓬ ꓜꓲꓼ ꓦꓲ꓾ ꓜꓲꓼ ꓦꓲ ꓖꓳ ꓟ ꓠꓬ ꓞꓳ ꓑ ꓤ 30 ꓘꓳꓼ ꓗ ꓑꓳꓸ ꓟ ꓦꓲ ꓣꓳ ꓗ ꓑꓳꓸ ꓕꓱ ꓡꓱ ꓙꓳ ꓐꓷˍ ꓠꓬ ꓜꓲꓼ ꓦꓲ ꓫꓬꓹ ꓓ꓿ ꓖꓳ ꓡꓱ ꓠꓬꓲ ꓜꓲꓼ ꓦꓲ ꓥꓳ ꓐꓯ ꓠꓬ ꓬꓴ-ꓔ ꓡ ꓞꓳ ꓮ ꓡꓲ ꓗꓪ ꓔꓬ ꓟꓲ ꓖꓳ ꓗꓪ ꓙꓳˍ ꓥꓳ꓿ ꓖꓳ ꓡꓱ ꓟꓲ ꓢꓲꓽ ꓫꓬ ꓦꓲ ꓠꓬ ꓕꓲ ꓟꓲ ꓠꓯ ꓗꓪ ꓕꓲ ꓖꓼ ꓡꓰ ꓙꓳˍ꓿ ꓖꓳ ꓟ ꓠꓬ ꓙꓱ-ꓣꓴ-ꓢ-ꓡꓱ ꓪꓴ-ꓢ ꓡꓰ ꓢꓲ ꓚꓰꓸ ꓔ ꓟ ꓬꓲ ꓔꓶꓸ꓿ ꓮ ꓕꓯ ꓖꓳ ꓡꓱ ꓥ ꓕꓯ ꓒꓳ-ꓡꓳ ꓠꓬ ꓒ-ꓡꓲ-ꓢꓷ ꓒ ꓥ ꓟ ꓑꓶꓸ ꓓꓴ ꓖ-ꓟ-ꓡꓲ-ꓬ ꓡꓯꓼ ꓒꓯꓹ ꓗꓪ ꓙꓵꓽ ꓗ ꓢꓳ ꓔꓬ ꓟ ꓑꓶꓸ ꓓꓴ ꓬꓰ-ꓢꓴ ꓔꓯ ꓦ ꓡꓱ ꓢꓴ ꓕꓲ ꓧꓳꓽ ꓓꓳ ꓡ ꓟ ꓔꓯ ꓠꓬ ꓟꓽ ꓠꓲꓹ ꓒꓴ ꓥ꓿ ꓕꓱ ꓟ ꓪꓴ-ꓢ ꓗꓪ ꓐꓰ ꓡꓻ ꓟ ꓟꓽ ꓥ꓿ ꓕꓱ ꓡꓱ ꓓꓵꓽ ꓙꓽ ꓢꓲ ꓠꓬꓲ ꓦ ꓡꓱ ꓢꓴ ꓔꓯ ꓗꓸ ꓧꓪ ꓓꓶꓽ ꓠꓬꓲ ꓔꓲꓸ ꓠꓬꓲ ꓬꓰ ꓢꓲ-ꓔꓲ-ꓩ ꓔꓯ ꓮꓸ ꓛꓲ ꓡꓰ ꓡꓳ ꓢꓰꓼ ꓕꓯ ꓥ ꓟꓲ ꓮꓸ ꓛꓲ ꓡꓳ ꓢꓴ ꓐꓴ ꓐꓴ ꓞꓶꓽ ꓦꓴ ꓠꓬꓹ ꓢꓴ ꓡꓳꓸ ꓢꓴ ꓠꓬ ꓒꓳ-ꓡꓳ ꓬꓰ ꓗꓷ ꓔ ꓓꓴ ꓥ꓿ ꓖꓳ ꓕꓯ ꓖꓳ ꓟ ꓡꓰ ꓟꓽ ꓞꓲ ꓬꓲ ꓠꓬ ꓙꓱ-ꓣꓴ-ꓢ-ꓡꓱ ꓗꓪ ꓖꓳ ꓡꓱ ꓬꓰ ꓔꓬ ꓟ ꓡꓰ ꓟꓽ ꓞꓲ ꓔ-ꓟ-ꓢꓷ ꓗꓪ ꓟꓲ ꓙꓰ ꓠꓲꓹ ꓫꓵˍ ꓓꓴ ꓥ꓿ ꓮ ꓟꓶ ꓫꓵꓻ-ꓡꓲ-ꓬ ꓟꓵꓽ ꓗꓪ ꓥꓳ ꓡꓯ ꓥ꓾ ꓬꓲ-ꓢꓷ-ꓡꓰ ꓟꓵꓽ ꓪꓴꓸ ꓓꓵ ꓗꓪ ꓔ-ꓟ-ꓢꓷ ꓡꓳ ꓒꓱ ꓗꓪ ꓓ-ꓟ-ꓢꓷ ꓡꓳ ꓒꓱ꓾ ꓓ-ꓟ-ꓢꓲ-ꓗ-ꓢꓲ ꓡꓳ ꓒꓱ ꓠꓬ ꓠꓴ ꓪꓽ ꓬꓲ ꓡꓲ ꓑꓸ ꓡꓰ ꓔꓶ ꓔ ꓟ ꓡꓳ ꓒꓱ ꓥ ꓥ꓿ ꓮ ꓕꓯ ꓖꓳ ꓔꓲ ꓔꓳꓸ ꓗꓪ ꓙꓰ ꓢꓲ ꓠꓬꓲ ꓦ ꓡꓱ ꓢꓴ ꓙꓳˍ ꓟ ꓓꓳꓽ ꓑ ꓙꓽ ꓡꓰ ꓕꓯ ꓖꓳ ꓕꓲ ꓔꓳꓸ ꓗꓪ ꓗꓸ ꓧꓪ ꓠꓹ ꓟ ꓙꓱ-ꓢ-ꓡꓱ ꓗꓪ ꓐꓰ ꓔꓲ ꓒ ꓐꓴ ꓗꓪ ꓐꓰ ꓙꓰ ꓪꓽ ꓓꓰꓽ ꓢꓲ ꓠꓬꓲ ꓕꓳ ꓶ ꓕꓱ ꓟ ꓔꓯꓹ ꓔ ꓢꓲ ꓙꓰˍ ꓕꓯ ꓙ ꓖꓴ ꓗꓪ ꓬꓰ-ꓢꓴ ꓔꓯ ꓔꓳꓹ ꓜꓳꓽ ꓡꓰꓳ ꓓꓴ ꓥ꓿ ꓮ ꓕꓯ ꓬꓰ-ꓢꓴ ꓠꓬ ꓪꓴ-ꓢ ꓥ ꓟ ꓬꓲ ꓖꓳ ꓕꓯ ꓢꓷꓸ ꓡꓰꓳ ꓥ꓿ ꓬꓰ-ꓢꓴ ꓬꓲ ꓚꓲ ꓛꓬ ꓟꓳꓸ ꓖꓶ ꓡ ꓟ ꓑꓶꓸ ꓓꓴ ꓬꓰ-ꓢꓴ ꓠꓬ ꓪꓴ-ꓢ ꓥꓳ꓾ ꓬꓰ-ꓢꓴ ꓠꓬ ꓢꓲ ꓒꓽ ꓥꓳ꓿ ꓒꓳ-ꓡꓳ ꓡꓰ ꓦ ꓡꓱ ꓢꓴ ꓔꓯ ꓗꓸ ꓧꓪ ꓔꓬ ꓟ ꓠꓬ ꓬꓰ-ꓢꓴ ꓔꓯ ꓗꓸ ꓧꓪ ꓟ ꓥꓳ꓾ ꓪꓴ-ꓢ ꓔꓯ ꓗꓸ ꓧꓪ ꓟ ꓥꓳ ꓐꓯˍ ꓟ ꓢꓷꓸ ꓡꓰ ꓟ ꓑꓶꓸ ꓓꓴ ꓬꓲ ꓠꓬ ꓦ ꓡꓱ ꓢꓴ ꓕꓲ ꓪꓽ ꓒꓬꓱꓼ ꓡꓳ꓿ ꓓ-ꓟ-ꓢꓷ ꓗꓪ ꓛꓲ ꓔꓯ ꓮ-ꓠ-ꓠꓲ-ꓬ ꓐꓯˍ ꓟ ꓦ ꓡꓱ ꓢꓴ ꓕꓲ ꓪꓽ ꓡꓰ ꓬꓲ ꓔꓯ ꓖꓳ ꓓꓱ ꓔꓲꓹ ꓖꓶ ꓡꓯꓼ ꓒꓯꓹ ꓚꓰꓹ ꓖꓶ ꓕꓱ ꓡꓱ ꓬꓰˍ ꓟ ꓗꓪ ꓐꓰ ꓬꓲ ꓠꓬ ꓦ ꓡꓱ ꓢꓴ ꓒꓬꓱꓼ ꓡꓳ꓿ ꓬꓰ-ꓢꓴ ꓙꓲ-ꓢꓴ ꓡꓰ ꓐꓯˍ ꓕꓯ ꓐꓶꓽ ꓞꓳ ꓐꓱ ꓶ ꓠꓬꓲ ꓟꓳꓻ ꓓꓳ ꓣꓳ ꓖꓶ ꓢꓴ꓾ ꓐꓶꓽ ꓞꓳ ꓐꓱ ꓶ ꓶꓼ ꓓꓳ ꓫꓱꓹ ꓓꓳ ꓚ ꓖꓶ ꓢꓴ꓾ ꓬꓲ ꓠꓹ ꓟ ꓝꓲ ꓓꓴ ꓕꓲ ꓪꓽ ꓬꓲ ꓠꓹ ꓟ ꓬꓲ ꓔꓯ ꓢꓲ ꓚꓰꓸ ꓗꓷꓳ ꓣꓳ꓿ ꓖꓳ ꓡꓱ ꓠꓬꓲ ꓒꓳ-ꓡꓳ ꓠꓬ ꓓ-ꓟ-ꓢꓷ ꓙ ꓖꓴ ꓗꓪ ꓙꓰˍ ꓕꓯ ꓓ-ꓟ-ꓢꓷ ꓗꓪ ꓛꓲ ꓕꓯ ꓦ ꓡꓱ ꓢꓴ ꓕꓲ ꓪꓽ ꓒꓬꓱꓼ ꓡ ꓢꓲ ꓠꓬꓲ ꓝꓲ ꓓꓴ ꓕꓲ ꓪꓽ ꓒꓬꓱꓼ ꓡ ꓟ ꓥꓳ꓿ ꓖꓳ ꓡꓱ ꓠꓬꓲ ꓝꓲ ꓓꓴ ꓕꓲ ꓪꓽ ꓒꓬꓱꓼ ꓡ ꓔ ꓑꓳꓸ ꓬꓲ ꓠꓬ ꓠꓱꓸ ꓐꓯꓼ ꓢꓴ ꓠꓱꓸ ꓐꓯꓼ ꓝꓲ ꓓꓴ ꓐꓴ ꓕꓯꓽ ꓢꓲ ꓖꓳ ꓟꓬ ꓟꓽ ꓞꓲ ꓘꓴ ꓜꓲ ꓞꓳ ꓔꓶ ꓢꓴ ꓶꓼ ꓓꓳ ꓫꓱꓹ ꓓꓳ ꓚ ꓢꓴ ꓕꓲ ꓟꓵꓽ ꓕꓲ ꓟꓵꓽ ꓗꓪ ꓙꓰ ꓢꓴ ꓫꓸ ꓙꓵˍ ꓟ ꓬꓲ ꓫꓵꓽ ꓬꓲ ꓙꓵꓽ ꓔꓳꓹ ꓜꓳꓽ ꓢꓴ ꓕꓱ ꓡꓱ ꓒꓬꓱꓼ ꓡꓳ꓿ ꓞꓲ ꓫꓬꓹ ꓕꓳ ꓶ ꓟꓬ ꓟꓬ ꓟ ꓧꓶ ꓘꓶꓽ ꓫꓵꓽ ꓫꓵꓽ ꓗꓪ ꓠꓬ ꓬꓲ ꓡꓲ ꓐꓳ ꓔ ꓟ ꓥꓳ꓿ ꓪꓴꓸ ꓠꓬꓲ ꓝꓲ ꓓꓴ ꓐꓯ ꓕꓯ ꓮ-ꓒ-ꓢꓲ-ꓔ-ꓡꓳ-ꓢ ꓕꓱ ꓡꓱ ꓐꓯˍ ꓥ꓿ ꓒ-ꓢꓲ-ꓔ-ꓡꓳ-ꓢ ꓝꓲ ꓘꓶꓽ ꓟꓶ ꓢꓴ ꓝꓲ ꓓꓴ ꓗꓴꓷꓼ ꓝꓲ ꓓꓴˍ ꓟꓲ ꓙꓳ ꓗꓴˍ ꓥ꓿ ꓗꓴꓷꓼ ꓝꓲ ꓓꓴˍ ꓟꓲ ꓙꓳ ꓗꓴˍ꓿ ꓪꓴꓸ ꓡꓰ ꓟꓲ ꓟꓶ ꓔ ꓗꓪ ꓒꓳ-ꓡꓳ ꓠꓬ ꓗꓴꓷꓼ ꓝꓲ ꓓꓴ ꓟꓽ ꓥ꓾ ꓟꓴꓽ ꓗꓪ ꓗꓴꓷꓼ ꓝꓲ ꓓꓴ ꓥ꓿ ꓟꓲ ꓠꓯ ꓗꓪ ꓟ ꓗꓴꓷꓼ ꓝꓲ ꓓꓴ ꓟꓽ ꓥ꓾ ꓟꓴꓽ ꓗꓪ ꓗꓴꓷꓼ ꓝꓲ ꓓꓴ꓾ ꓙꓲ-ꓢꓴ ꓡꓰ ꓢꓲ ꓚꓰꓸ ꓔ ꓟ ꓝꓲ ꓓꓴ ꓕꓲ ꓣꓳ꓿ ꓖꓳ ꓡꓱ ꓠꓬ ꓝꓲ ꓓꓴ ꓝꓲ ꓔ ꓝꓲ ꓓꓴ ꓐꓯ ꓔꓯ ꓟꓲꓽ ꓐꓬꓱꓼ ꓘꓶꓽ ꓗꓪ ꓝꓲ ꓔ ꓟ ꓡ ꓞꓳ ꓥ ꓥ꓿ ꓟꓲꓽ ꓐꓬꓱꓼ ꓘꓶꓽ ꓗꓪ ꓝꓲ ꓔ ꓔꓯ ꓝꓲ ꓔ ꓟ ꓟꓬꓱꓽ ꓕꓱ ꓟ ꓬꓲ ꓓꓳ ꓡꓰ ꓝꓲ ꓠ ꓗꓹ ꓫꓵꓽ ꓥ ꓥ꓿ ꓟꓲꓽ ꓖꓳ ꓟ ꓔꓯ ꓒ ꓓꓳ ꓬꓲꓼ ꓠ ꓗꓹ ꓬꓰ-ꓢꓴ ꓔꓯ ꓪꓴ-ꓢ ꓡꓰ ꓟꓴꓽ ꓗꓪ ꓗꓪ ꓐꓰ ꓟꓲ ꓠꓯ ꓗꓪ ꓝꓲ ꓩꓴ ꓡ ꓔꓯ ꓝꓲ ꓔ ꓟ ꓟꓲꓽ ꓐꓬꓱꓼ ꓘꓶꓽ ꓬꓲ ꓓꓳ ꓡꓰ ꓟ ꓡꓰ ꓐꓰ ꓒꓳ-ꓡꓳ ꓥ ꓟꓲ ꓮ ꓡꓲ ꓐꓯ ꓥ ꓐꓯ ꓕꓯ ꓬꓲ ꓟꓶꓽ ꓗꓪ ꓥꓪ ꓔꓯ ꓡꓯꓼ ꓙꓱ ꓔ ꓟ ꓟꓲꓽ ꓬꓲ ꓓꓳ ꓡꓰ ꓪ ꓓꓴ ꓕꓲ ꓟꓵꓽ ꓕꓲ ꓟꓵꓽ ꓗꓪ ꓙꓰ ꓢꓲ ꓠꓬꓲ ꓬꓲ ꓚ ꓠ ꓗꓹ ꓟ ꓬꓲ ꓘꓴ ꓞꓳ ꓔꓶ ꓠ ꓗꓹ ꓟ ꓟꓬꓽ ꓙꓲˍ ꓟꓲ ꓬꓲ ꓓꓳ ꓡꓰꓳ꓿ ꓖꓳ ꓡꓱ ꓐꓯ ꓔ ꓥ꓿ ꓖꓳ ꓡꓱ ꓠꓬ ꓝꓲ ꓓꓴ ꓕꓲ ꓣꓳ ꓥꓳ ꓐꓯ ꓠꓬ ꓓꓽ ꓪꓴꓸ ꓗꓪ ꓡꓰ ꓫꓵꓽ ꓡ ꓞꓳ ꓥ꓿ ꓙꓲ-ꓢꓴ ꓡꓰ ꓘꓴ ꓔ ꓟ ꓡ ꓞꓳ ꓥ ꓥ꓿ ꓙꓲ-ꓢꓴ ꓡꓰ ꓘꓴ ꓔ ꓟ ꓟꓽ ꓥ ꓐꓷˍ ꓠꓬ ꓚꓲ ꓛꓬ ꓓ ꓚꓲ ꓛꓬ ꓝꓲ ꓓꓴ ꓬꓰ ꓟꓽ ꓠ꓿ ꓖꓳ ꓡꓱ ꓠꓬꓲ ꓒꓳ-ꓡꓳ ꓔꓯ ꓠꓬ ꓬꓰ-ꓢꓴ ꓡꓰ ꓘꓴ ꓔ ꓓꓽ-ꓟ-ꓢꓶ ꓙ ꓖꓴ ꓗꓪ ꓐꓶꓽ ꓞꓳ ꓐꓱ ꓶ ꓠꓬꓲ ꓟꓳꓻ ꓓꓴ ꓣꓳ ꓖꓶ ꓠꓹ ꓟ ꓐꓶꓽ ꓞꓳ ꓐꓱ ꓶ ꓝꓲ ꓓꓴ ꓬꓰ ꓠꓹ ꓟ ꓘꓴ ꓗꓷꓳ ꓓꓴ ꓥ꓿ ꓖꓳ ꓡꓱ ꓠꓬꓲ ꓘꓴ ꓔ ꓟ ꓙꓲ-ꓢꓴ ꓡꓰ ꓘꓴ ꓔ ꓟ ꓥ꓿ ꓙꓲ-ꓢꓴ ꓡꓰ ꓘꓴ ꓔ ꓟ ꓖꓳ ꓟ ꓢꓲ ꓠꓬꓲ ꓝꓲ ꓓꓴ ꓕꓱ ꓡꓱ ꓐꓯ ꓫꓵꓽ ꓥ ꓥ꓿ ꓝꓮꓲ ꓖꓳ ꓟ ꓕꓯꓽ ꓢꓲ ꓝꓲ ꓓꓴ ꓕꓲ ꓪꓽ ꓠꓬ ꓡꓰ ꓫꓵꓽ ꓥ꓿ ꓮꓽ ꓟ ꓡꓰ ꓟꓸ ꓔ꓾ ꓙꓲ-ꓢꓴ ꓡꓰ ꓟꓸ ꓔ ꓟ ꓝꓲ ꓓꓴ 12 ꓣꓳ ꓕꓲ ꓣꓳ ꓟ ꓠꓬ ꓫꓵꓻ ꓥ꓿ ꓬꓴ-ꓓ ꓕꓱ ꓕꓲ ꓪꓽ ꓠꓬ ꓫꓵꓻ꓾ ꓒꓴ-ꓢ ꓝꓲ ꓒꓯꓼ ꓑꓶꓸ ꓓꓴ ꓫꓵꓻ ꓥ꓿ ꓒꓴ-ꓢ ꓝꓲ ꓒꓯꓼ ꓕꓱ ꓟ ꓬꓲ ꓟꓽ ꓪ ꓣꓱꓽ꓿ ꓮ ꓕꓯ ꓬꓲ ꓫꓵꓻ ꓖꓴ ꓬꓲ ꓔꓶꓸ ꓔꓯ ꓪꓴꓻ ꓓꓴ ꓒꓴ ꓗꓷ ꓡꓰ ꓥ꓿ ꓔꓲ ꓒ ꓐꓴ ꓔꓯ ꓡꓲꓸ ꓖꓶ ꓗꓷ ꓔꓯ ꓔꓲ ꓒ ꓐꓴˍ ꓟꓲ ꓒꓴ ꓕꓱ ꓟ ꓒꓵꓽ ꓶ ꓫꓬ ꓖꓴ ꓗꓪ ꓟꓽ ꓫꓬ ꓔ ꓣꓳ꓿ ꓬꓴ-ꓓ ꓫꓵꓻ ꓖꓴ ꓗꓪ ꓪꓴꓻ ꓗꓷꓳ꓿ ꓬꓴ-ꓓ ꓫꓵꓻ ꓖꓴ ꓖꓳ ꓟ ꓮ ꓟꓶ ꓙꓲ-ꓣꓴ-ꓢ-ꓡꓱ ꓗꓪ ꓬꓴ-ꓓ ꓫꓵꓻ ꓖꓴ ꓬꓲ ꓔꓶꓸ ꓖꓳ ꓟ ꓠꓬ ꓠꓲꓸ ꓒꓳꓹ ꓟ ꓬꓲ ꓔꓶꓸ꓾ ꓞꓳ ꓘꓴꓽ ꓔꓬ ꓔꓶꓸ꓾ ꓬꓰ ꓒꓲꓸ ꓛꓲ ꓒ ꓔꓬ ꓔꓶꓸ ꓥ꓿ ꓟꓽ ꓙꓲ ꓟ ꓬꓰ-ꓢꓴ ꓬꓰ-ꓢꓴ ꓔꓬ ꓔꓶꓸ꓾ ꓑꓱꓸ ꓛꓲ ꓡꓳ ꓖꓴ ꓬꓲ ꓔꓶꓸ꓾ ꓠꓬꓲꓸ ꓠꓬꓲ ꓗꓪ ꓛꓬ ꓟꓲ ꓖꓳ ꓡꓰ ꓗꓹ ꓥ꓿ ꓮ ꓕꓯ ꓖꓳ ꓕꓲ ꓪꓽ ꓟ ꓠꓬ ꓬꓰ-ꓢꓴ ꓡꓰ ꓟꓸ ꓔ ꓟꓲ ꓟꓸ ꓔ ꓟ ꓚꓱꓹ ꓗꓪ ꓟꓽ ꓚ ꓟꓽ ꓛꓳ꓿ ꓡꓳꓹ ꓬꓰ ꓗꓪ ꓛꓬ ꓟꓲ ꓬꓰ-ꓢꓴ ꓔꓯ ꓟꓽ ꓣꓱꓽ ꓙ꓿ ꓖꓳ ꓡꓱ ꓟꓲ ꓮ ꓟꓶ ꓒꓳ-ꓡꓳ ꓕꓱ ꓕꓲ ꓪꓽ ꓠꓬ ꓬꓰ-ꓢꓴ ꓟꓲ ꓠꓯ ꓗꓪ ꓔꓬ ꓕꓯ ꓬꓲ ꓟꓽ ꓔꓬ꓿ ꓬꓰ-ꓢꓴ ꓔꓯ ꓬꓲ ꓟꓽ ꓟꓳꓻ꓿ ꓬꓰ-ꓢꓴ ꓟꓲ ꓠꓯ ꓗꓪ ꓔꓬ ꓕꓯ ꓬꓲ ꓠꓬ ꓕ-ꓢꓴ ꓗꓪ ꓔꓬ꓿ ꓬꓰ-ꓢꓴ ꓟꓴꓽ ꓗꓪ ꓓꓯ ꓙꓰ ꓗꓸ ꓠꓯꓸ ꓢꓲ ꓬꓲ ꓠꓬ ꓙꓱ-ꓣꓴ-ꓢ-ꓡꓱ ꓗꓪ ꓡ꓿ ꓮ ꓕꓯ ꓙꓱ-ꓣꓴ-ꓢ-ꓡꓱ ꓗꓪ ꓡ ꓟꓲ ꓬꓰ-ꓢꓴ ꓠꓬ ꓪꓴ-ꓢ ꓥꓳ ꓐꓯˍ ꓟ ꓬꓲ ꓟꓽ ꓢꓷꓸ꓿ ꓬꓰ-ꓢꓴ ꓡꓰ ꓟꓸ ꓖꓶˍ ꓟ ꓬꓲ ꓟꓽ ꓑ ꓙꓽ ꓠꓬꓲ꓿ ꓖꓳ ꓡꓱˍ ꓟꓲ ꓬꓰ-ꓢꓴ ꓡꓰ ꓬꓲ ꓔꓯ ꓐꓶꓽ ꓞꓳ ꓐꓱ ꓶ ꓠꓬꓲ ꓟꓳꓻ ꓓꓴ ꓬꓰ ꓠꓹ ꓟ ꓝꓲ ꓓꓴ ꓬꓰ ꓠꓹ ꓟ ꓘꓴ ꓗꓷ ꓗꓸ ꓠꓯꓸ ꓓꓹ-ꓟ-ꓢꓶ ꓗꓪ ꓛꓲ ꓕꓯ ꓖ-ꓡ-ꓕꓲ-ꓬ ꓕꓳ ꓶ ꓗꓪ ꓡꓰ ꓐꓯ ꓔ꓿ ꓖ-ꓡ-ꓕꓲ-ꓬ ꓗꓪ ꓐꓯ ꓕꓯ ꓥꓪ ꓠꓬ ꓙꓱ-ꓣꓴ-ꓢ-ꓡꓱ ꓗꓪ ꓟꓽ ꓙꓰ ꓠꓴ꓿ ꓮ ꓡꓲ ꓗꓪ ꓙꓰ ꓐꓯˍ꓾ ꓮ ꓡꓲ ꓗꓪ ꓙꓰ ꓐꓯˍ꓾ ꓬꓹ-ꓡ-ꓑꓷ ꓗꓪ ꓙꓰ ꓓꓴ꓿ ꓬꓹ-ꓡ-ꓑꓷ ꓐꓯ ꓕꓯ ꓮ-ꓣꓷ-ꓐꓲ-ꓬ꓿ ꓮ ꓟꓶ ꓟꓳ-ꓫꓲ ꓙꓵꓽ ꓗ ꓘꓴꓻ ꓣꓴ ꓟꓶ ꓟ ꓥ꓾ ꓙꓵꓽ ꓗ ꓞꓲ ꓙꓰꓽ ꓘꓴꓻ ꓣꓴ ꓟꓶˍ ꓟ ꓢꓲ-ꓠ ꓪꓽ ꓚꓲ꓾ ꓧꓳ-ꓣ-ꓐꓷ ꓪꓽ ꓚꓲ꓾ ꓪꓴ-ꓢ ꓪꓽ ꓚꓲ ꓐꓯˍ ꓟ ꓕꓱ ꓟ ꓠꓬ ꓬꓲ-ꓢꓷ-ꓡꓰ ꓟꓵꓽ ꓬꓲ ꓓꓳꓽ ꓗꓪ ꓟꓵꓽ ꓐꓬꓱꓽ ꓗꓪ ꓠꓹ ꓕꓯ ꓚꓬꓴ ꓬꓲ-ꓢꓷ-ꓡꓰ ꓟꓵꓽ ꓬꓲ ꓓꓳꓽ ꓗꓪ ꓐꓳ ꓔ ꓥ ꓥ꓿ ꓟꓵꓽ ꓐꓬꓱꓽ ꓗꓪ ꓣꓱꓽ ꓡꓳꓸ ꓠꓬ ꓠꓬ ꓚꓬꓴ ꓬꓲ-ꓢꓷ-ꓡꓰ ꓟꓵꓽ ꓬꓲ ꓓꓳꓽ ꓗꓪ ꓢꓲ-ꓠ ꓪꓽ ꓚꓲ ꓖꓳ ꓡꓱ ꓐꓳ ꓗꓷ ꓔ ꓦꓬꓲ꓿ ꓖꓳ ꓡꓱ ꓟꓲ ꓚꓵ ꓚꓵ ꓐꓯ ꓕꓯ ꓖꓳ ꓕꓲ ꓔꓶꓸ ꓗꓪ ꓟꓽ ꓥ꓿ ꓕꓯ ꓬꓹ-ꓡ-ꓑꓶ ꓗꓪ ꓥ ꓦꓬꓲ꓿ ꓢꓲ-ꓠ ꓪꓽ ꓚꓲ ꓐꓯˍ ꓟ ꓠꓬ ꓬꓹ-ꓡ-ꓑꓶ ꓗꓪ ꓓꓹ ꓦꓬꓲ꓿ ꓢꓽ-ꓓꓲ-ꓮ-ꓣꓷ-ꓐꓲ-ꓬ ꓐꓯˍ ꓟ ꓠꓬ ꓥ ꓟꓶˍ ꓟ ꓦꓬꓼ ꓠꓬꓲ ꓐꓯ ꓠꓬꓲ ꓢꓽ-ꓓꓲ-ꓮ-ꓣꓷ-ꓐꓲ-ꓬ ꓟꓵꓽ ꓚꓴ ꓑꓳꓸ ꓕꓲ ꓕꓱ ꓗꓪ ꓪꓽ ꓚꓲ ꓖꓳ ꓟ ꓮ ꓟꓶˍ ꓟꓲ ꓓꓻˍ ꓥ꓾ ꓢꓲ-ꓠ ꓪꓽ ꓚꓲ ꓐꓯˍ ꓟ ꓮ ꓟꓶ ꓗꓪ ꓛꓲˍ ꓟꓲ ꓓꓻ꓿ ꓬꓲ-ꓢꓷ-ꓡꓰ ꓐꓴ ꓠꓲꓽ ꓮꓸ ꓠꓬꓲꓽ ꓐꓬꓱꓽ ꓔꓲ ꓓꓴ ꓬꓰ ꓗꓷ ꓟ ꓬꓲ ꓔꓶꓸ ꓖꓶ ꓙꓳˍ꓿ ꓮ ꓕꓯ ꓪꓽ ꓚꓲ ꓖꓳ ꓟ ꓬꓲ ꓓꓳ ꓗꓪ ꓚꓳ ꓡꓳ ꓡꓳ ꓗꓪ ꓢꓽ ꓗꓷ ꓔ ꓟ ꓬꓲ ꓚꓱꓹ ꓧꓶꓽ ꓔ ꓫꓵꓽ ꓟꓽ ꓥ ꓥ ꓢꓽ ꓔ꓿ ꓕꓱ ꓗꓪ ꓬꓲ ꓚꓱꓹ ꓕꓱ ꓟ ꓔꓯ ꓘꓳꓻ ꓡ ꓟꓽ ꓓ ꓕꓲ ꓐꓯˍ ꓟ ꓠꓬ ꓮꓸ ꓒꓵꓽ ꓒꓵꓽ ꓔ ꓥ ꓥ꓿ ꓕꓲ ꓟꓳꓻ ꓡꓯꓼ ꓑꓬ ꓗꓪ ꓕꓲ ꓒꓵꓹ꓾ ꓟꓳꓻ ꓡꓯꓼ ꓑꓬ ꓗꓪ ꓕꓲ ꓒꓵꓹ꓾ ꓮ ꓟꓶ ꓗꓪ ꓛꓲˍ ꓟꓲ ꓖꓳ ꓡꓱ ꓓꓻ ꓫꓵꓽ ꓮꓸ ꓒꓵꓽ ꓖꓳ ꓟ꓿ ꓖꓳ ꓟ ꓑꓶꓸ ꓓꓴ ꓟꓳ-ꓫꓲ ꓙꓵꓽ ꓗ ꓘꓴꓻ ꓣꓴ ꓟꓶˍ ꓕꓯˍ ꓟꓲ ꓢꓲ-ꓠ ꓪꓽ ꓚꓲ ꓟ ꓠꓬ ꓬꓰ-ꓡ-ꓑꓶ ꓗꓪ ꓥꓳ꓿ ꓝꓲ ꓓꓴ ꓒꓳ-ꓡꓳˍ ꓟꓲ ꓖꓳ ꓗꓪ ꓢ ꓘꓳꓼ ꓗꓸ ꓠꓯꓸ ꓢꓲ ꓥꓪ ꓠꓬ ꓬꓲꓼ ꓡ ꓥ ꓕꓱ ꓐꓯˍ ꓟ ꓑꓶꓸ ꓓꓴ ꓢ ꓘꓳꓼ ꓟ ꓡ ꓙꓰ ꓗꓷ ꓥ꓿ ꓬꓰ-ꓡ-ꓑꓶ ꓗꓪ ꓙꓰ ꓗꓷꓳ꓿ ꓮꓸ ꓫꓵ ꓬꓰ ꓥ꓿ ꓢꓲ ꓒꓽ ꓘꓶꓽ ꓫꓵꓽ ꓔꓯ ꓒꓳ-ꓡꓳ ꓡꓰ ꓮ ꓡꓲ ꓐꓯ꓾ ꓥꓪ ꓠꓬ ꓡ ꓞꓳ ꓗꓪ ꓐꓰ ꓘꓴꓻ ꓣꓴ ꓟꓶ ꓟ ꓟꓽ ꓥ ꓣꓳ ꓥ꓿ ꓮꓽ ꓟ ꓗꓪ ꓐꓰ ꓘꓴꓻ ꓣꓴ ꓟꓶ ꓥ ꓐꓯ꓾ ꓢꓲ ꓒꓽ ꓗꓪ ꓐꓰ ꓘꓴꓻ ꓣꓴ ꓟꓶ ꓟ ꓥ ꓡꓳ꓿ ꓕꓱ ꓡꓱ ꓐꓯ ꓕꓯ ꓬꓰ-ꓡ-ꓑꓶ ꓗꓪ ꓢ ꓘꓳꓼ ꓙꓰ ꓗꓷ ꓟ ꓮꓸ ꓫꓵ ꓬꓰ ꓔ꓾ ꓮꓸ ꓫꓵ ꓬꓰ ꓔꓬ ꓥ꓿ ꓟꓸ ꓟꓲ ꓢꓳ ꓔꓬ ꓫꓵꓽ ꓥ꓿ ꓬꓰ-ꓢꓴ ꓡꓰ ꓬꓲ ꓔꓯ ꓢ ꓘꓳꓼ ꓟꓸ ꓖꓶ ꓔ ꓫꓵꓽ꓿ ꓖꓳ ꓡꓱ ꓠꓬꓲ ꓒꓳ-ꓡꓳ ꓡꓰ ꓟꓸ ꓔꓬ ꓟ ꓮꓽ ꓙꓵ ꓠꓬ ꓡ ꓞꓳ ꓗꓪ ꓐꓰ ꓟꓽ ꓥ ꓓꓴ꓾ ꓡ ꓞꓳ ꓗꓪ ꓐꓰ ꓢꓳ ꓔ ꓟ ꓟꓽ ꓥ ꓓꓴ꓾ ꓝꓲ ꓓꓴ ꓐꓴ ꓔꓯ ꓢꓳ ꓔ ꓟ ꓟꓲ ꓟꓽ ꓥ꓾ ꓢꓲ ꓒꓽ ꓡꓰ ꓟꓳꓸ ꓖꓶ ꓡ ꓟ ꓥ ꓡꓳ꓿ ꓖꓳ ꓡꓱ ꓐꓯˍ ꓥ꓿ ꓖꓳ ꓡꓱ ꓠꓬꓲ ꓬꓰ-ꓢꓴ ꓔꓯ ꓟꓽ ꓟꓳꓻ ꓠꓬꓲˍ ꓟꓲ ꓬꓰ-ꓢꓴ ꓡꓰ ꓬꓲ ꓔꓯ ꓟꓸ ꓖꓶ ꓔ ꓥ ꓐꓯ ꓫꓵꓽ ꓥ꓾ ꓒꓳ-ꓡꓳ ꓔꓯ ꓥ ꓟꓲ꓿ ꓖꓳ ꓡꓱ ꓠꓬꓲ ꓝꓲ ꓓꓴ ꓕꓲ ꓪꓽ ꓥꓳ꓿ ꓝꓮꓲ ꓠꓬ ꓮ ꓡꓲ ꓫꓵꓽ ꓕꓲ ꓪꓽ ꓬꓰ ꓠ ꓗꓹ ꓝꓲ ꓓꓴ ꓥꓳ ꓐꓯ ꓕꓯ ꓕꓲ ꓠꓬ ꓬꓰ-ꓢꓴ ꓡꓰ ꓘꓴꓻ ꓔ ꓢꓴ꓾ ꓠꓬꓲꓽ ꓠꓬꓲ ꓬꓰ-ꓢꓴ ꓡꓰ ꓟꓸ ꓔ ꓢꓴ꓾ ꓢ ꓠꓬ ꓮ ꓡꓲ ꓫꓵꓽ ꓥ꓿ ꓟꓳꓻ ꓠꓬꓲ ꓢꓴ ꓥ ꓟꓽ ꓥ꓿ ꓬꓰ-ꓢꓴ ꓔꓯ ꓟꓳꓻ ꓠꓬꓲ ꓢꓴ꓾ ꓬꓰ-ꓢꓴ ꓐꓰ ꓕꓲ ꓪꓺꓼ ꓔꓬ ꓗꓷ ꓢꓴ꓾ ꓬꓰ-ꓢꓴ ꓔꓯ ꓟꓳꓻ ꓠꓬꓲ ꓢꓴ꓾ ꓮ ꓖꓳ ꓟ ꓢꓲ ꓝꓲ ꓓꓴ ꓬꓰ ꓠ ꓗꓹ ꓥ꓿ ꓕꓱ ꓡꓱ ꓐꓯ ꓫꓵꓽ ꓥꓳ ꓥ꓿ ꓒꓳ-ꓡꓳˍ ꓟꓲ ꓟꓳꓻ ꓠꓬꓲ ꓓꓴ ꓔ-ꓟ-ꓢꓷ ꓙ ꓖꓴ ꓗꓪ ꓟꓳꓻˍ ꓟ ꓡꓰ ꓟꓽ ꓥ꓿ ꓢ ꓘꓳꓼ ꓬꓲ ꓡ ꓑꓶ ꓗꓪ ꓢ ꓘꓳꓼ ꓙꓰ ꓗꓷ ꓕꓯ ꓢ ꓘꓳꓼ ꓬꓰ-ꓢꓴ ꓐꓰ ꓔꓬ ꓟ ꓥꓳ꓿ ꓖꓳ ꓡꓱ ꓠꓬꓲ ꓬꓰ-ꓢꓴ ꓔꓯ ꓟꓳꓻ ꓗꓷ ꓢꓴ꓾ ꓬꓰ-ꓢꓴ ꓡꓰ ꓘꓴ ꓔ ꓢꓴ꓾ ꓬꓰ-ꓢꓴ ꓡꓰ ꓟꓸ ꓔ ꓢꓴ ꓕꓲ ꓪꓽ ꓥꓳ ꓐꓯ ꓠꓬ ꓮꓸ ꓫꓵ ꓬꓰ ꓠ ꓗꓹ꓿ ꓢꓷꓸ ꓙ ꓟꓳ ꓙ ꓢꓴ꓿ ꓬꓰ-ꓢꓴ ꓡꓰ ꓟꓴꓽ ꓗꓪ ꓓꓯ ꓬꓲ ꓦ ꓗꓹ ꓕꓯ ꓡꓰ ꓐꓯ ꓔ꓿ ꓬꓰ-ꓢꓴ ꓟꓴꓽ ꓗꓪ ꓓꓯ ꓙꓬ ꓐꓰ ꓬꓰ ꓕꓯ ꓝꓲ ꓓꓴ ꓕꓳ ꓶ 1 ꓕꓱ 8 ꓝꓲ ꓗꓪ ꓕꓯꓽ ꓢꓲ ꓗꓪ ꓐꓰ ꓪꓽ ꓠꓬꓲˍ ꓟ ꓠꓴ ꓪꓽ ꓟꓶ ꓡꓰ ꓕꓯ ꓕꓱ ꓡꓱ ꓐꓯˍ ꓥ꓿ ꓣꓳ ꓥꓳꓽ ꓗꓪ ꓠꓬ ꓟꓶ ꓡꓰ ꓕꓯ ꓐꓯ ꓔ ꓟꓲ ꓚꓰ ꓥꓳꓽ ꓗꓪ ꓠꓬ ꓟꓶ ꓡꓰ ꓕꓯ ꓟꓽ ꓐꓯ ꓔ ꓥ꓿ ꓯ-ꓓꓴ-ꓳ ꓕꓱ ꓡꓱ ꓐꓯ ꓥ꓿ ꓯ-ꓓꓴ-ꓳ꓾ ꓯ-ꓓꓴ-ꓳ ꓕꓱ ꓡꓱ ꓐꓯˍ ꓥ꓿ ꓯ-ꓓꓴ-ꓳ ꓐꓯ ꓕꓯ ꓖꓪꓽ ꓟꓶ ꓡꓰ ꓕꓯ ꓐꓯ ꓦꓬꓲ ꓕꓯꓽ ꓢꓲ ꓗꓪ ꓐꓰ ꓡꓻˍ ꓟ ꓪꓽ ꓠꓬꓲˍ ꓟ ꓔꓯ ꓖꓪꓽ ꓟꓶ ꓡꓰ ꓕꓯ꓿ ꓮ ꓕꓯ ꓕꓯꓽ ꓢꓲ ꓗꓪ ꓐꓰ ꓡꓻˍ ꓟ ꓪꓽ ꓠꓬꓲˍ ꓟ ꓖꓳ ꓟ ꓠꓬ ꓮꓽ ꓟ ꓔꓯ ꓐꓯ ꓔꓬ꓿ ꓢꓲꓽ ꓫꓬ ꓟ ꓦ ꓔꓯ ꓐꓯ ꓦꓬꓲ꓿ ꓢꓲꓽ ꓫꓬ ꓟ ꓦ ꓪꓽ ꓠꓬꓲˍ ꓟ ꓠꓯꓸꓼ ꓗꓪ ꓔꓬ ꓟꓶ ꓡꓰ ꓕꓯ꓾ ꓢꓲꓽ ꓫꓬ ꓟ ꓦ ꓪꓽ ꓠꓬꓲˍ ꓟ ꓔꓯ ꓠꓴ ꓪꓽ ꓘꓳ ꓣꓴ ꓟꓶ ꓡꓰ ꓢꓲ ꓠꓬꓲ ꓢꓲꓽ ꓫꓬ ꓟ ꓦ ꓠꓯꓸꓼ ꓗꓪ ꓠꓴ ꓪꓽ ꓔꓬ ꓟꓶ ꓡꓰ ꓕꓯ ꓮ ꓡꓲ ꓬꓰ ꓐꓯ ꓦꓬꓲ ꓥ꓿ ꓢꓷꓸ ꓙ ꓟꓳ ꓙ ꓢꓴ ꓬꓰ ꓓꓴ ꓟꓬ꓿ ꓢꓷꓸ ꓙ ꓟꓳ ꓙ ꓢꓴ ꓐꓯ ꓕꓯ ꓣꓳ ꓟꓳꓻ ꓠꓬꓲ ꓟ ꓣꓳ ꓑ ꓙꓽ ꓠꓬꓲ ꓟ ꓢꓴ ꓔꓯ ꓐꓯ ꓖꓶ ꓟ ꓔꓯ ꓐꓯ ꓫꓵꓽ ꓥ ꓥ꓿ ꓮ ꓔꓯ ꓢꓴ ꓡꓰ ꓐꓯ ꓖꓶ ꓡ ꓟ ꓣꓳ ꓔꓲ ꓚ ꓕꓱ ꓡꓱ ꓐꓯ ꓙꓽ ꓟ ꓔꓯ ꓟꓽ ꓐꓯ ꓥ꓿ ꓬꓰ-ꓢꓴ ꓡꓰ ꓐꓯ ꓟ ꓠꓬꓲ ꓠꓴ ꓪꓽ ꓟꓳꓻ ꓠꓬꓲ ꓟ꓾ ꓠꓴ ꓪꓽ ꓑ ꓙꓽ ꓠꓬꓲ ꓟ꓾ ꓠꓴ ꓪꓽ ꓢꓳ ꓗꓷ ꓔ ꓟ ꓢꓴ ꓔꓯ ꓔꓲ ꓚ ꓐꓯ ꓖꓶ꓿ ꓠꓴ ꓪꓽ ꓕꓱ ꓡꓱ ꓬꓲ ꓪꓴꓸ ꓔ ꓟ ꓠꓬ ꓪꓽ ꓠꓬꓲ ꓟ ꓟꓶ ꓡꓰ ꓕꓯ ꓥꓳ ꓕꓱ ꓡꓱ ꓐꓯ ꓫꓵꓽ ꓥ꓿ ꓢꓲꓽ ꓫꓬ ꓟ ꓦ ꓪꓽ ꓠꓬꓲ ꓟ ꓟꓶ ꓡꓰ ꓕꓯ꓿ ꓖꓳ ꓡꓱ ꓠꓬꓲ ꓒꓳ-ꓡꓳ ꓠꓬ ꓕꓱ ꓟ ꓡꓰ ꓐꓰ ꓫꓵꓽ ꓕꓲ ꓪꓽ ꓥꓳ ꓐꓯ ꓫꓵꓽ ꓥ꓿ ꓠ ꓠꓬꓲ ꓓꓴ ꓙꓳ ꓐꓳˍ ꓟ ꓣꓳ ꓟ ꓕꓳ ꓶ ꓐꓳˍ ꓟ ꓥ꓿ ꓮꓸ ꓫꓵ ꓑꓶꓸ ꓓꓴ ꓣꓳ ꓟ ꓕꓳ ꓶ ꓐꓳˍ꓿ ꓣꓳ ꓟ 15 ꓕꓱ 24꓾ 28 ꓗꓪ ꓥ꓿ ꓣꓳ ꓟ 15 ꓕꓱ 24꓾ 28 ꓗꓪ ꓠꓬ ꓒꓳ-ꓡꓳ ꓮ ꓡꓲ ꓓꓵꓽ ꓙꓽ ꓔꓬ ꓟꓳꓻ ꓢꓴ ꓙꓳˍ꓿ ꓒꓳ-ꓡꓳ ꓠꓬ ꓣꓳ ꓟ ꓗꓪ ꓟꓽ ꓙꓰ ꓠꓬꓲ ꓢꓰꓽ ꓥ꓿ ꓬꓲ ꓶꓼ ꓓꓳ ꓫꓱꓹ ꓓꓳ ꓟꓸ ꓔꓬ ꓟ ꓕꓲ ꓧꓶꓸ ꓠꓬꓲꓽ ꓧꓶꓸ ꓢ ꓧꓶꓸ ꓗꓪ ꓛꓲˍ ꓟꓲ ꓣꓳ ꓟ ꓗꓪ ꓟꓽ ꓛꓲ ꓢꓰꓽ꓿ ꓖꓳ ꓡꓱˍ ꓟꓲ ꓣꓳ ꓟ 15 ꓕꓱ 24 ꓗꓪ ꓐꓰ 28 ꓗꓪ ꓐꓯˍ ꓟ ꓠꓬ ꓣꓳ ꓟ ꓗꓪ ꓙꓰ ꓠꓲꓹ ꓫꓵˍ ꓓꓴ꓿ ꓡꓯꓼ ꓟꓲ ꓬꓲ ꓣꓳ ꓟ ꓗꓪ ꓔꓱꓹ ꓔꓱꓹ ꓙꓰ ꓓꓴ ꓟꓽ ꓥ꓿ ꓮ ꓡꓲ ꓗꓪ ꓙꓰˍ ꓐꓯˍ꓿ ꓢꓲ-ꓑ-ꓠꓲ-ꓬ ꓢꓲ-ꓑꓰ ꓔꓯ ꓐꓯˍ ꓥ꓾ ꓢꓲ-ꓑ-ꓠꓲ-ꓬ ꓐꓯˍ ꓢꓲ-ꓑꓰ꓿ ꓣꓳ ꓟ ꓟꓵꓽ ꓙꓽ ꓖꓰ ꓠ ꓗꓹ ꓥ꓾ ꓢꓲ-ꓑꓰ ꓐꓯˍ ꓟ ꓠꓬ ꓢꓲ-ꓑ-ꓠꓲ-ꓬ ꓟꓵꓽ ꓗꓪ ꓙꓰ ꓓꓴ ꓬꓰˍ ꓓꓴ꓿ ꓪ ꓔꓯ ꓮ ꓡꓲ ꓗꓪ ꓚꓳ ꓡ꓾ ꓣꓳ ꓟ ꓗꓪˍ ꓟꓲ ꓚꓳ ꓡ ꓓꓴ ꓥꓳ꓿ ꓠꓯ ꓗꓪ ꓣꓳ ꓟ ꓗꓪ ꓛꓲ ꓡ ꓕꓯ ꓣꓳ ꓟ ꓗꓪ ꓚꓴ ꓔꓲ ꓚ ꓠꓴ ꓪꓽ ꓡꓰ ꓥꓪ ꓔꓯ ꓢꓲ-ꓑ-ꓠꓲ-ꓬ ꓟꓵꓽ ꓗꓪ ꓧꓳꓽ ꓦ ꓙꓰ ꓡꓯ ꓕꓲ ꓐꓯ ꓫꓵꓽ ꓥ꓿ ꓖꓳ ꓡꓱ ꓠꓬꓲ ꓒꓳ-ꓡꓳ ꓠꓬ ꓣꓳ ꓟ ꓔꓬ ꓗꓪ ꓙꓰ ꓢꓲ ꓠꓬꓲ ꓢꓲ-ꓑ-ꓠꓲ-ꓬ ꓗꓪ ꓛꓲ꓾ ꓢꓲ-ꓑꓰ ꓟꓵꓽ ꓗꓪ ꓛꓲ ꓙꓰ ꓠꓹ ꓟ ꓓꓵꓽ ꓙꓽ ꓔꓬ ꓟ ꓑꓶꓸ ꓓꓴ ꓟꓽ ꓙꓰ ꓧꓶꓸ ꓕꓯ ꓡꓰ ꓕꓳ ꓶ ꓡꓯꓼ ꓫꓴ ꓕꓱ ꓟ ꓣꓳ ꓟ ꓗꓪ ꓔꓬ ꓟ ꓦ ꓡꓱ ꓢꓴ ꓐꓴ ꓔꓯ ꓐꓳ ꓩꓴ ꓗꓷ ꓫꓵꓽ ꓥ꓿ ꓝꓮꓲ ꓣꓳ ꓟ 16 ꓕꓱ 10 ꓝꓲꓸ ꓗꓪ ꓥ꓿ ꓣꓳ ꓟ 16 ꓕꓱ 10 ꓝꓲꓸ ꓗꓪ ꓩꓱ-ꓐꓲ꓾ ꓩꓱ-ꓐꓲ ꓐꓯˍ ꓟ ꓠꓬ ꓜꓽ ꓟꓶ ꓜꓽ ꓕꓲ ꓪꓽ ꓥ ꓢꓲ ꓠꓬꓲ ꓟꓬꓱꓽ ꓙ ꓟ ꓥ ꓥ꓿ ꓟꓬꓱꓽ ꓙ ꓟ ꓥ ꓕꓯ ꓟꓬꓱꓽ ꓙ ꓟ ꓕꓲ ꓪꓽ ꓟ ꓣꓳ ꓟ ꓗꓪ ꓙꓰ ꓓꓴ ꓬꓰˍ ꓓꓴ꓿ ꓮ ꓕꓯ ꓣꓳ ꓟ ꓗꓪ ꓙꓰ ꓓꓴ ꓬꓰˍ ꓕꓯ ꓒꓳ-ꓡꓳ ꓠꓬ ꓕꓳ ꓶ ꓡꓯꓼ ꓫꓴ ꓕꓱ ꓟ ꓮꓽ ꓟ ꓔꓯ ꓦ ꓩꓴ ꓓꓴ ꓐꓯˍ꓿ ꓩꓱ-ꓐꓲ ꓐꓯ ꓜꓽ ꓟꓶ ꓜꓽ ꓩꓱ-ꓐꓲ ꓕꓲ ꓪꓽ ꓡꓰ ꓕꓳ ꓶ ꓡꓯꓼ ꓫꓴ ꓣꓳ ꓟ ꓕꓳ ꓶ ꓕꓱ ꓟ ꓔꓯꓹ ꓙꓰ ꓠꓹ ꓟ꓾ ꓣꓳ ꓟ ꓟꓵꓽ ꓗꓪ ꓔꓯꓹ ꓙꓰ ꓠꓹ ꓟ ꓐꓳ ꓩꓴ ꓗꓷ ꓫꓵꓽ ꓥ ꓓꓴ꓿ ꓬꓲ ꓡꓲ ꓮ ꓟꓶ ꓡꓰ ꓕꓳ ꓶ ꓬꓲ ꓑꓶ ꓟ ꓥ꓿ ꓕꓳ ꓶ ꓡꓲ ꓥ ꓥ꓾ ꓕꓳ ꓶ ꓡꓲ ꓬꓲ ꓑꓶ ꓟ ꓥ꓾ ꓬꓲ ꓡꓲ ꓥ ꓐꓯ ꓫꓵꓽ ꓥ꓿ ꓠꓱ ꓕꓯ ꓟ ꓕꓳ ꓶ ꓮꓽ ꓙꓵ ꓠꓬ ꓬꓲ ꓡꓲ ꓡꓰ ꓥꓳ꓿ ꓮ ꓕꓯ ꓜꓽ ꓟꓶ ꓜꓽ ꓩꓱ-ꓐꓲ ꓕꓲ ꓪꓽ ꓟ ꓠꓬ ꓘꓴ ꓜꓲ ꓞꓳ ꓗꓪ ꓟꓬꓱꓽ ꓙ ꓟ ꓥ ꓟ ꓑꓶꓸ ꓓꓴ ꓩꓱ-ꓐꓲ ꓔꓯ ꓟꓲ ꓘꓳ ꓣꓴ ꓖꓶ ꓕꓱ ꓡꓱ ꓐꓯˍ ꓟ ꓕꓳ ꓶ ꓐꓳ ꓩꓴ ꓗꓷ ꓫꓵꓽ ꓥ꓿ ꓕꓳ ꓶ ꓡꓯꓼ ꓫꓴˍ ꓟꓲ ꓕꓲ ꓪꓽ ꓔꓯ ꓐꓰ ꓦ ꓩꓴ ꓗꓷ ꓥꓳ꓿ ꓮ ꓕꓯ ꓒꓳ-ꓡꓳ ꓣꓳ ꓟ ꓟꓵꓽ ꓗꓪ ꓙꓰ ꓠꓹ ꓟ ꓓꓵꓽ ꓙꓽˍ ꓟ ꓠꓬ ꓮꓸ ꓫꓵ ꓬꓰ ꓠꓹ ꓟ ꓥ꓿ 11 ꓝꓲꓸ ꓵ ꓖꓶ ꓡꓯ ꓠꓬ ꓡꓰ ꓐꓯˍ꓿ 1 ꓕꓱ 11 ꓝꓲꓸ꓾ ꓣꓳ ꓟ 1 ꓕꓱ 11 ꓝꓲꓸ꓿ ꓣꓳ ꓟ ꓕꓳ ꓶ 1 ꓕꓱ 11 ꓝꓲꓸ꓿ ꓮ ꓡꓲꓳ ꓐꓯ ꓠꓬ ꓥꓪ ꓡꓰ ꓠꓴ ꓪꓽ ꓔꓯ ꓦ ꓡꓯꓼ ꓫꓴ ꓕꓲ ꓐꓱ ꓖꓶ ꓢꓲ ꓠꓴ ꓪꓽ ꓔꓯ ꓕꓱ ꓡꓰ ꓝꓲ ꓠꓹ ꓟ ꓥꓪ ꓠꓬ ꓠꓴ ꓪꓽ ꓔꓯ ꓟꓳꓻ ꓡꓯꓽ ꓘꓳ ꓠꓲꓹ ꓫꓵˍ ꓡꓳ꓿ ꓮꓸ ꓫꓵ ꓬꓰ ꓠꓹ ꓟ ꓟꓳꓻ ꓡꓯꓽ ꓘꓳ ꓠꓲꓹ ꓫꓵˍ ꓐꓯˍ꓾ ꓡ ꓠꓲꓹ ꓫꓵˍ ꓐꓯˍ꓾ ꓦ ꓡꓯꓼ ꓫꓴ ꓐꓱ ꓖꓶ ꓠꓹ ꓟ ꓥ ꓓꓴ꓿ ꓕꓲ-ꓟꓳ-ꓕꓲ-ꓪꓴ ꓠꓬ ꓦ ꓡꓯꓼ ꓫꓴ ꓟꓶˍ ꓓꓴ꓿ ꓥ ꓒꓳ-ꓡꓳ ꓡꓰ ꓡꓯꓼ ꓒꓯꓹ ꓚꓰꓹ ꓖꓶ ꓗꓷ ꓟ ꓑꓶꓸ ꓓꓴ ꓦ ꓡꓱ ꓫꓴ ꓟꓶ ꓡꓰ ꓟ ꓕꓱ ꓟ ꓔꓯ ꓐꓬ ꓪꓴꓽ ꓡ ꓝꓲ ꓕꓱ ꓡꓱ ꓐꓯˍ ꓥ꓿ ꓮ ꓕꓯ ꓒꓳ-ꓡꓳ ꓠꓬ ꓬꓲ ꓡꓰ ꓪꓽ ꓘꓴ ꓢꓲ ꓠꓬꓲ ꓡꓯꓼ ꓒꓯꓹ ꓚꓰꓹ ꓖꓶ ꓗꓷ ꓠꓬ ꓦ ꓡꓱ ꓫꓴ ꓟꓶˍ ꓟ ꓑꓶꓸ ꓓꓴ ꓣꓳ-ꓟ ꓟꓵꓽ ꓗꓪˍ ꓟꓲ ꓣꓳ-ꓟ ꓡꓳ ꓒꓱ ꓗꓪ ꓔꓬ ꓟ ꓦ ꓡꓱ ꓢꓴ ꓐꓴ ꓔꓯ ꓡꓯꓼ ꓒꓯꓹ ꓚꓰꓹ ꓖꓶ ꓢꓲ ꓠꓬꓲ ꓦ ꓡꓱ ꓫꓴ ꓐꓱ ꓖꓶ ꓠꓹ ꓟ ꓓꓵꓽ ꓙꓽ ꓔ ꓓꓴ꓿ ꓮ ꓡꓲꓳ ꓐꓯ ꓠꓬ ꓣꓳ-ꓟ ꓟꓵꓽ ꓗꓪ ꓒꓳ-ꓡꓳ ꓟꓽ ꓙꓰ ꓛꓲˍ ꓟꓲ ꓦ ꓡꓱ ꓢꓴ ꓙꓳ ꓡꓰꓳ꓿ ꓣꓳ-ꓟ ꓟꓵꓽ ꓗꓪ ꓟ ꓦ ꓡꓱ ꓢꓴ ꓥꓳ ꓐꓯ ꓠꓬ ꓣꓳ-ꓟ ꓡ ꓞꓳ ꓙꓳ꓾ ꓬꓴ-ꓔ ꓡ ꓞꓳ ꓙꓳ꓾ ꓕꓱ ꓠꓬꓲꓽ ꓫꓵꓽ ꓡꓱꓸꓼ ꓚꓬꓼ ꓞꓹ ꓟ ꓘꓴ ꓜꓲ ꓞꓳ ꓥ ꓥ꓿ ꓥꓪ ꓠꓲ ꓖꓪ ꓙꓰ ꓢꓲ ꓠꓬꓲ ꓢꓯꓼ ꓖꓶ ꓠꓲꓹ ꓫꓵˍ ꓙꓳ ꓥ꓿ 12 ꓝꓲꓸ ꓗꓪ ꓡꓰ ꓮ ꓡꓲ ꓐꓯˍ ꓕꓲ ꓕꓱ 12 ꓗꓪ꓿ ꓐꓯˍ ꓟ ꓠꓬ ꓣꓳ ꓕꓲ ꓣꓳ ꓛꓳ ꓕꓲ ꓣꓳ ꓠꓴ ꓪꓽˍ ꓐꓰ ꓥꓪ ꓙꓵꓻ ꓠꓲꓹ ꓗꓪ ꓢꓯꓼ ꓖꓶ ꓡꓯꓽ ꓘꓳ ꓗꓪ ꓠꓹ ꓟ ꓥ ꓡꓳ꓿ ꓕꓲ ꓠꓬ ꓦ ꓡꓯꓼ ꓫꓴ ꓖꓶ ꓠꓹ ꓟ ꓥ ꓓꓴ꓾ ꓠꓬꓲ ꓠꓬ ꓫꓵꓽ ꓥ꓾ ꓙꓵꓻ ꓠꓲꓹ ꓗꓪ ꓢꓯꓼ ꓖꓶ ꓡꓯꓽ ꓘꓳ ꓠꓹ ꓟ ꓥ ꓓꓴ꓾ ꓢꓯꓼ ꓖꓶ ꓠꓹ ꓟ꓾ ꓦ ꓡꓱ ꓢꓴ ꓔꓯ ꓢꓯꓼ ꓖꓶ ꓠꓹ ꓟ꓾ ꓙꓵꓻ ꓠꓲꓹ ꓗꓪ ꓕꓶꓻ ꓡꓰ ꓝꓲ ꓠꓹ ꓟ꓾ ꓪꓴꓽ ꓡꓰ ꓓꓵꓽ ꓙꓽ ꓔ ꓓꓴ꓿ ꓢ ꓗꓪ ꓠꓬ ꓫꓵꓽ ꓓꓵꓽ ꓙꓽ ꓔ꓾ 13 ꓝꓲꓸ ꓗꓪ ꓡꓰ ꓐꓯˍ꓿ ꓬꓲꓼ ꓤ ꓠꓬꓲ ꓤ ꓐꓴ꓾ ꓥꓪ ꓠꓬ ꓠꓱꓸ ꓐꓯꓼ ꓪꓴꓽ ꓞꓳ ꓐꓴ ꓗꓳ ꓡꓳ ꓗꓪ ꓢꓲ ꓤ ꓬꓰ-ꓢꓴ ꓧꓶꓸ ꓟꓶ ꓡꓰ ꓬꓰ ꓟ ꓡꓰ ꓐꓰ ꓠꓴ ꓪꓽ ꓗꓳ ꓡꓳ ꓗꓪ ꓟꓲ ꓢꓲ ꓤ ꓬꓰ-ꓢꓴ ꓧꓶꓸ ꓟꓶ ꓡꓰ ꓠꓹ ꓟ ꓥꓪ ꓠꓬ ꓠꓴ ꓪꓽ ꓔꓯ ꓡ ꓠꓹ ꓟ ꓚꓳ ꓬꓰ ꓮꓽ ꓟꓬꓹ ꓗꓪ ꓓꓳ ꓓꓴ꓿ ꓖꓳ ꓡꓱ ꓥ ꓟꓲ ꓮ ꓟꓶ ꓗꓪ ꓛꓲ ꓗꓽ ꓔ ꓓꓴ ꓙꓳˍ ꓟ ꓠꓴ ꓪꓽ ꓔꓯ ꓟꓽ ꓢꓴꓸ ꓢꓲ ꓬꓰ ꓝꓲ ꓠꓴ ꓟ ꓫꓵ꓿ ꓒꓳ-ꓡꓳ ꓠꓬ ꓣꓳ-ꓟ ꓗꓪ ꓙꓰ ꓠꓹ ꓟ ꓠꓬ ꓟꓬ ꓧꓪ ꓓꓵꓽ ꓙꓽ ꓗꓷꓳ ꓙꓳ꓾ ꓚꓴꓽ ꓬꓲꓹ ꓓꓶꓽ ꓗꓷꓳ꓿ ꓖꓳ ꓡꓱ ꓟꓲ ꓙꓰ ꓟꓽ ꓒꓬꓱꓼ꓾ ꓮ ꓟꓶ ꓗꓪ ꓛꓲ ꓙꓰ ꓟꓽ ꓒꓬꓱꓼ꓿ ꓮꓸ ꓫꓵ ꓑꓶꓸ ꓓꓴ ꓐꓯ ꓕꓯ ꓗꓽ ꓔ ꓓꓴ ꓙꓳˍ ꓠꓴ꓿ ꓮ ꓡꓲ ꓠꓬꓲ ꓪꓴ-ꓢ ꓟꓬꓱꓽ ꓬꓰˍ ꓟ ꓗꓪ ꓕꓲ ꓗ ꓕꓲ ꓧꓪ ꓗꓽ ꓔ ꓓꓴ ꓙꓳ ꓟꓽ ꓙꓳ꓿ ꓙꓳˍ ꓥ ꓥ꓿ ꓗꓽ ꓔ ꓓꓴ ꓙꓳˍ ꓟ ꓗꓪ ꓣꓳ ꓟꓽ ꓓ ꓟꓽ ꓢ ꓢꓯꓼ ꓕꓵꓼ ꓔꓬ ꓐ ꓠꓬ ꓪꓴꓽ ꓡ ꓟꓴ ꓡ꓿ ꓟꓽ ꓓ ꓥ꓿ ꓪꓴ-ꓢ ꓡꓰ ꓗꓹ ꓘꓶꓽ ꓒꓴ ꓡ ꓠꓬ ꓗꓹ ꓘꓶꓽ ꓒꓴˍ ꓟ ꓗꓪ ꓟꓬꓱꓽ ꓬꓰ ꓠ ꓗꓹ꓾ ꓗꓹ ꓘꓶꓽ ꓟꓽ ꓒꓴˍ ꓟ ꓗꓪ ꓜꓲꓽ ꓜꓲꓽ ꓑꓱꓺ ꓙꓽ ꓥꓳ ꓐꓯ ꓠꓬ ꓘꓶꓻ ꓡꓶꓽ ꓓꓴˍ ꓡꓰ ꓥ ꓥ꓿ ꓖꓳ ꓟ ꓠꓬ ꓗꓽ ꓔ ꓓꓴ ꓥ ꓫꓵ꓿ ꓪꓴꓸ ꓡꓰ ꓗꓽ ꓔ ꓓꓴ ꓑꓶꓸ ꓓꓴ ꓒꓳ-ꓡꓳ ꓠꓬ ꓣꓳ-ꓟ ꓟꓵꓽ ꓗꓪ ꓮ ꓟꓶ ꓗꓪ ꓛꓲˍ ꓟꓲ ꓣꓳ-ꓟ ꓕꓳ ꓶ ꓐꓳ ꓩꓴˍ ꓟ ꓦꓬꓼ ꓠꓬꓲ ꓗꓪ ꓛꓲˍ ꓟꓲ ꓙꓲ ꓟꓽ ꓪ ꓢꓰꓽ ꓙꓳ ꓥ꓿ ꓮ ꓕꓯ ꓖꓳ ꓗꓪ ꓦ ꓡꓱ ꓢꓴ ꓔꓬ ꓟ ꓔꓯ ꓬꓲ ꓢꓷꓸˍ ꓟꓽ ꓢꓷꓸ꓿ ꓢꓷꓸˍ ꓥ꓿ ꓖꓪ ꓚꓴꓸ ꓡꓺꓳ ꓫꓵꓽ ꓦꓲ ꓢꓲ ꓒꓽ ꓦꓲ ꓢꓲ ꓟ ꓔꓯ ꓬꓲ ꓘꓳ ꓡꓱ ꓕꓴ ꓗꓪ ꓟꓳꓻˍ ꓟꓽ ꓟꓳꓻ꓿ ꓬꓹ ꓚꓲ ꓡ ꓑꓶꓽ ꓚꓲ ꓡ ꓕꓯ ꓠꓬꓲ ꓪꓽ ꓟ ꓠꓬ ꓣꓳ ꓟ ꓗꓪ ꓟ ꓦ ꓡꓱ ꓢꓴ ꓥ ꓢꓲ ꓠꓬꓲ ꓘꓳ ꓡꓱ ꓕꓴ ꓗꓪ ꓑꓲ ꓡ ꓫꓵꓽ ꓥꓳ꓿ ꓮ ꓕꓯ ꓒꓳ-ꓡꓳ ꓟꓲ ꓪꓽ ꓐꓰ ꓙꓻ ꓡꓯꓽ ꓘꓳ ꓢꓲ ꓠꓬꓲ ꓘꓳ ꓡꓱ ꓕꓴ ꓘꓴ ꓜꓲ ꓞꓳ ꓔꓶ ꓖꓳ ꓗꓸ ꓠꓯ ꓖꓳ ꓠꓬꓲ ꓪꓽ ꓟ ꓔꓯ ꓧꓳꓽ ꓔꓯꓹ ꓙꓰ ꓢꓲ ꓠꓬꓲ ꓬꓲ-ꓩꓴ-ꓢꓳ ꓗꓪ ꓙꓰ ꓬꓲ-ꓩꓴ-ꓢꓳ ꓘꓴ ꓜꓲ ꓞꓳ ꓔꓶ ꓕꓱ ꓡꓱ ꓬꓰ ꓫꓵꓽ ꓥꓳ ꓥ꓿ ꓖꓳ ꓡꓱ ꓟꓲ ꓗꓸ ꓠꓯ ꓕꓱ ꓒꓳ-ꓡꓳ ꓡꓰ ꓕꓳ ꓶ ꓡꓯꓼ ꓫꓴ ꓐꓳ ꓗꓷ ꓟ ꓝꓲꓸ ꓗꓪ ꓡꓳꓸ ꓠꓬ ꓕꓯ ꓕꓱ ꓠꓬꓲ ꓪꓽ ꓟ ꓠꓬ ꓙꓲ ꓟ ꓔꓯ ꓫꓱꓸ ꓧꓶꓸ ꓕꓯ ꓬꓲ ꓪꓽ ꓣꓳ ꓟ ꓗꓪ ꓙꓳ ꓓꓳ ꓡ ꓟ ꓠꓬ ꓣꓳ ꓟ ꓪ ꓔꓲ ꓡꓰ ꓦ ꓡꓱ ꓢꓴ ꓐꓴ ꓔꓯ ꓟꓽ ꓖꓶ ꓔꓬ꓾ ꓬꓴ-ꓔ ꓡ ꓞꓳ ꓐꓴ ꓔꓯ ꓟꓽ ꓖꓶ ꓔꓬ ꓟ ꓑꓶꓸ ꓓꓴ ꓘꓰꓻ ꓡꓳ ꓫꓵꓽ ꓥ ꓥ꓿ ꓖꓳ ꓡꓱ ꓟꓲ ꓗꓸ ꓠꓯꓸ ꓕꓯ ꓖꓳ ꓗꓪ ꓬꓲꓼ ꓙꓰ ꓟ ꓔꓯ ꓫꓱꓸ ꓣꓳ ꓟ ꓟꓵꓽ ꓗꓪ ꓖꓳ ꓠꓬꓲ ꓪꓽ ꓟ ꓔꓯ ꓟꓲ ꓒꓵꓽ ꓗꓹ ꓬꓲ ꓖꓶ ꓕꓱ ꓡꓱ ꓐꓳ ꓔ ꓥ ꓥ꓿ ꓣꓳ ꓟ ꓕꓳ ꓶ ꓗꓪ ꓐꓯ ꓕꓯ ꓖꓳ ꓡꓱ ꓠꓬ ꓣꓳ ꓟ ꓟꓵꓽ ꓗꓪ ꓒꓳ-ꓡꓳ ꓡꓰ ꓟꓽ ꓛꓲ ꓢꓰꓽ꓿ ꓮ ꓡꓲ ꓢꓲ ꓘꓴ ꓜꓲ ꓢꓴ ꓙꓳ ꓡꓰ ꓝꓲ ꓓꓴ ꓕꓳ ꓶ ꓠꓬꓲꓽ ꓕꓱ ꓗꓪ ꓐꓯ ꓕꓯ 52 ꓑꓮꓲ ꓗꓪ ꓡ ꓢꓴ ꓐꓴ ꓮ ꓠꓬ ꓛꓲ ꓦ ꓡꓱ ꓡꓳ ꓐꓯ꓿ ꓢ ꓔꓴ ꓐꓯ ꓟ ꓠꓬ ꓞꓳ ꓑ ꓙꓽ ꓔꓯ ꓡꓰ ꓐꓯ ꓫꓵꓽ ꓥ ꓥ꓿ ꓢ ꓔꓴ ꓣꓳ ꓜꓽ ꓟꓶ ꓜꓽ ꓮ ꓟꓬ ꓛꓲ ꓦ ꓡꓱ ꓡ ꓟ ꓣꓳ ꓟꓽ ꓢꓷꓸ ꓥ꓿ ꓔꓱꓹ ꓠꓬ ꓕꓯ ꓕꓲ ꓐꓱ ꓟ ꓠꓬ ꓣꓳ ꓟ ꓗꓪ ꓙꓳ ꓡ ꓢꓴ ꓔꓯ ꓫꓱꓸ ꓥ꓿ ꓖꓳ ꓡꓱ ꓢꓲ ꓠꓬꓲ ꓦ ꓡꓱ ꓡ ꓙꓱ-ꓣꓴ-ꓢ-ꓡꓱ ꓗꓪ ꓦ ꓡꓱ ꓡ ꓗꓸ ꓠꓯꓹ ꓪ ꓣꓳ ꓟ ꓗꓪ ꓬꓲꓼ ꓙꓰ ꓗꓷ ꓕꓯ ꓘꓴ ꓜꓲ ꓞꓳ ꓔꓶ ꓟꓶ ꓡꓰ ꓟ ꓔꓯ ꓫꓱꓸ ꓡꓳ ꓥ꓿ ꓖꓳ ꓡꓱ ꓠꓬ ꓘꓴ ꓜꓲ ꓞꓳ ꓗꓪ ꓣꓳ ꓟ ꓟꓵꓽ ꓗꓪ ꓟ ꓘꓴ ꓜꓲ ꓞꓳ ꓗꓪ ꓬꓴ-ꓔ ꓡ ꓞꓳ ꓟꓲ ꓙꓳ ꓐꓶꓽ ꓞꓳ ꓟꓲ ꓕꓱ ꓡꓱ ꓙꓳ ꓐꓴ ꓠꓬ ꓘꓶꓻ ꓡꓶꓽ ꓓꓴ ꓙꓳ ꓟꓽ ꓙꓳ꓿ ꓐꓶꓽ ꓞꓳ ꓐꓰ ꓬꓴ-ꓔ ꓡ ꓞꓳ ꓠꓬꓲꓽ ꓗꓴꓸ ꓚꓸ ꓗꓪ ꓘꓶꓻ ꓡꓶꓽ ꓓꓴ ꓙꓳ꓿ ꓣꓳ ꓟ ꓡ ꓞꓳ ꓥꓳ ꓐꓯ ꓠꓬ ꓣꓳ ꓟ ꓡꓰ ꓙꓲꓽ ꓟ ꓠꓯꓸ ꓘꓪ ꓔꓬ ꓥꓳ꓿ ꓬꓴ-ꓔ ꓡ ꓞꓳ ꓐꓯ ꓠꓬ ꓬꓴ-ꓔ ꓡ ꓞꓳ ꓐꓯ ꓠꓬ ꓘꓶꓽ ꓫꓵꓽ ꓫꓵꓽ ꓗꓪ ꓦ ꓡꓱ ꓢꓴ ꓟꓽ ꓥ꓿ ꓬꓴ-ꓔ ꓡ ꓞꓳ ꓥꓳ ꓡꓰ ꓐꓯ ꓠꓬ ꓘꓶꓽ ꓫꓵꓽ ꓮꓸ ꓫꓵ ꓔꓯ ꓛꓳ ꓢꓴ ꓥ꓿ ꓘꓶꓽ ꓫꓵꓽ ꓡꓵ ꓠꓯꓸꓼ ꓗꓪ ꓔꓬ ꓢꓴ ꓥ ꓥ꓿ ꓘꓶꓽ ꓫꓵꓽ ꓡꓵ ꓗꓪ ꓛꓳ ꓢꓴ ꓙꓲꓽ ꓗ ꓟꓳ-ꓫꓲ ꓙꓲꓽ ꓗ ꓖꓳ ꓟ ꓔꓯ ꓛꓳ ꓢꓴ ꓧꓪꓽ ꓕꓲ ꓒꓳꓹ ꓗꓪ ꓶꓻ ꓔ ꓟ ꓡ ꓞꓳ ꓖꓳ ꓕꓯ ꓙꓲ ꓫꓬꓹ ꓟ ꓮꓸ ꓫꓵ ꓗꓪ ꓚꓬꓴ ꓟꓶ ꓬꓲ ꓪꓽ ꓠꓬ ꓙꓲ ꓠꓲꓹ ꓗꓪ ꓐꓰ ꓢꓯꓼ ꓕꓵꓼ ꓟ ꓢꓲ ꓟꓽ ꓞꓲ ꓬꓲ ꓪꓽ ꓠꓬ ꓡ ꓞꓳ ꓢꓯꓼ ꓕꓵꓼ ꓟ ꓗꓪ ꓐꓰ ꓙꓲ ꓫꓬꓹ ꓟ ꓒꓬꓱꓼ ꓡ ꓠꓹ ꓟ ꓙꓲ ꓗ ꓔꓯ ꓛꓳ ꓢꓲ ꓙꓲ ꓫꓬꓹ ꓟ ꓒꓬꓱꓼ ꓡ ꓠꓹ ꓟ ꓢꓯꓼ ꓕꓵꓼ ꓢꓴ ꓥ꓿ ꓡꓯ ꓟꓲ ꓐꓶꓽ ꓞꓳ ꓐꓶꓽ ꓞꓳ ꓔꓯ ꓟꓳꓸ ꓐꓯˍ ꓕꓯ ꓦ ꓡꓱ ꓡ ꓢꓴ ꓔꓯ ꓐꓯˍ ꓥꓳ ꓥ꓿ ꓐꓶꓽ ꓞꓳ ꓬꓰ-ꓢꓴ ꓔꓯ ꓦ ꓡꓱ ꓢꓴ ꓐꓶꓽ ꓞꓳ ꓠꓬ ꓙꓵꓽ ꓗ ꓟꓽ ꓙꓳ ꓥ꓿ ꓐꓶꓽ ꓞꓳ ꓔꓯ ꓙꓵꓽ ꓗ ꓟꓽ ꓖꓶ ꓔ꓿ ꓙꓵꓽ ꓗ ꓖꓶ ꓔ ꓟ ꓠꓬ ꓬꓴ-ꓔ ꓡ ꓞꓳ ꓬꓲ-ꓢꓷ-ꓡꓰ ꓡ ꓞꓳ ꓔꓯ ꓖꓶ ꓔ꓿ ꓔꓯ ꓐꓶꓽ ꓞꓳ ꓠꓬ ꓙꓵꓽ ꓗ ꓟꓽ ꓙꓳ꓿ ꓙꓵꓽ ꓗ ꓟꓽ ꓙꓳ ꓥ ꓟꓲ ꓬꓰ-ꓢꓴ ꓔꓯ ꓦ ꓡꓱ ꓡ ꓕꓯ ꓮꓸ ꓫꓵ ꓙꓵꓽ ꓗ ꓗꓪ ꓔꓬ ꓐꓶꓽ ꓞꓳ ꓕꓱ ꓟ ꓣꓱꓽ ꓛꓰ ꓠꓯꓸꓼ ꓗꓪ ꓓꓵꓽ ꓡꓳ꓿ ꓘꓶꓽ ꓫꓵꓽ ꓫꓵꓽ ꓗꓪ ꓓꓵꓽ ꓡꓳ꓿ ꓘꓶꓽ ꓫꓵꓽ ꓬꓲ ꓫꓵꓼ ꓕꓲ ꓟ ꓗꓪ ꓓꓵꓽ ꓡꓳ꓿ ꓙꓲ-ꓢꓴ ꓬꓲ ꓫꓵꓽ ꓡꓰ ꓬꓲ ꓔ ꓟ ꓘꓶꓽ ꓫꓵꓽ ꓗꓪ ꓓꓵꓽ ꓡꓳ꓿ ꓖꓳ ꓡꓱ ꓠꓬ ꓬꓰ-ꓢꓴ ꓔꓯ ꓙꓲ-ꓢꓴ ꓬꓰ-ꓢꓴ ꓗꓪ ꓐꓰ ꓙꓲ ꓫꓬ ꓟ ꓒꓬꓱꓼ ꓡ ꓢꓴ ꓐꓴ ꓥꓳ ꓐꓯ ꓠꓬ ꓙꓵꓽ ꓗ ꓗꓪ ꓐꓰ ꓙꓲ ꓫꓬ ꓟ ꓒꓬꓱꓼ ꓡ ꓟ ꓢꓯꓼ ꓕꓵꓼ ꓢꓴ ꓟꓽ ꓥ꓿ ꓙꓲ ꓠꓲꓹ ꓗꓪ ꓐꓰ ꓙꓲ ꓫꓬ ꓟ ꓒꓬꓱꓼ ꓡ ꓟ ꓕꓲ ꓛꓱꓽ ꓗꓪ ꓔꓬ ꓢꓴ ꓥ꓿ ꓖꓳ ꓡꓱ ꓠꓬꓲ ꓢꓯꓼ ꓟꓬ ꓖꓶ ꓟꓶˍ ꓓꓴ ꓮꓸ ꓫꓵ ꓗꓪ ꓚꓬꓴ ꓟꓶˍ ꓬꓰ-ꓢꓴ ꓙꓲ-ꓢꓴ ꓔꓯ ꓙꓲˍ ꓟ ꓗꓪ ꓐꓰ ꓙꓲ ꓠꓲꓹ ꓑꓶꓸ ꓓꓴ ꓢꓯꓼ ꓟꓬ ꓗꓪ ꓓꓵꓽ ꓡꓰ꓿ ꓬꓴ-ꓔ ꓡ ꓞꓳ ꓐꓴ ꓗꓷ ꓫꓵꓽ ꓡꓱ ꓗꓪ ꓔꓬ ꓢꓴ ꓠꓬ ꓢꓯꓼ ꓟꓬ ꓝꓸ ꓐꓯˍ ꓟ ꓟꓽ ꓙꓳ ꓥ꓿ ꓬꓲ ꓪꓽ ꓢꓯꓼ ꓟꓬ ꓝꓸ ꓐꓯˍ ꓟ ꓠꓬ ꓢꓯꓼ ꓟꓬ ꓝꓸ ꓐꓯˍ ꓟ ꓚꓵ ꓚꓵ ꓐꓯ ꓕꓯ ꓮꓸ ꓫꓵ ꓕꓳ ꓶ ꓗꓪ ꓡꓰ ꓟꓽ ꓙꓳ ꓥ꓿ ꓣꓳ ꓡꓲ ꓢꓴ ꓕꓳ ꓶ ꓗꓪ ꓢꓲ ꓙꓳ꓿ ꓫꓴꓹ ꓣꓴ ꓐꓯ ꓕꓲ ꓕꓲ ꓘꓶꓽ ꓟ ꓠꓬ ꓮꓸ ꓫꓵ ꓥꓳꓽ ꓗꓪ ꓙꓳ ꓥꓳ꓿ ꓮ ꓕꓯ ꓬꓲ-ꓢꓷ-ꓡꓰ ꓐꓴ ꓡ ꓞꓳ ꓬꓴ-ꓔ ꓡ ꓞꓳ ꓐꓴ ꓗꓳ ꓡꓳ ꓗꓪ ꓫꓴꓹ ꓣꓴ ꓐꓯˍ ꓟ ꓠꓬ ꓢꓯꓼ ꓟꓬ ꓝꓸ ꓟꓶˍ ꓟ ꓬꓰ-ꓢꓴ ꓠꓯꓸꓼ ꓗꓪ ꓢꓯꓼ ꓟꓬ ꓝꓸ ꓟꓶˍ ꓟ ꓔꓯ ꓟꓽ ꓐꓯ꓿ ꓧꓪꓽ ꓗꓳ ꓓꓱꓽ ꓗꓪ ꓫꓸ ꓙꓵ ꓟꓶꓽ ꓙꓵ ꓓꓴ ꓗꓪ ꓐꓰ ꓩꓴ ꓗꓷ ꓟꓶˍ ꓟ ꓢꓴ ꓡꓰ ꓠꓬꓲꓸ ꓜꓲˍ ꓟ ꓗꓪ ꓐꓰ ꓩꓴ ꓗꓷ ꓟꓶˍ ꓟ ꓮꓽ ꓖꓳ ꓟ ꓔꓯ ꓐꓯˍ ꓫꓵꓽ꓿ ꓖꓳ ꓡꓱ ꓟꓲ ꓬꓰ-ꓢꓴ ꓙꓲ-ꓢꓴ ꓠꓯꓸꓼ ꓗꓪ ꓢꓯꓼ ꓟꓬ ꓝꓸ ꓟꓶˍ ꓟ ꓐꓯˍ ꓟ ꓠꓬ ꓬꓰ-ꓢꓴ ꓗꓪ ꓐꓰ ꓕꓲ ꓞꓲꓼ ꓕꓲ ꓑ ꓟ ꓢꓯꓼ ꓟꓬ ꓟꓶˍ ꓟ ꓠꓬ ꓬꓰ-ꓢꓴ ꓔꓯ ꓙꓲˍ ꓟ ꓗꓪ ꓐꓰ ꓘꓶꓽ ꓫꓵꓽ ꓬꓲ ꓫꓵꓽ ꓠꓯꓸꓼ ꓗꓪ ꓔꓬ ꓟ ꓗꓪ ꓐꓰ ꓥ ꓡꓳ꓿ ꓖꓳ ꓡꓱ ꓐꓯˍ ꓟ ꓥꓳ꓿ ꓖꓳ ꓡꓱ ꓠꓬ ꓮ ꓕꓯꓽ ꓐꓳ ꓔ ꓥ ꓐꓳˍ ꓟ ꓬꓲ ꓘꓳꓼ ꓡꓰ ꓕꓯ ꓥ ꓐꓳ ꓘꓳꓼ 57 58 ꓖꓽ ꓡꓶꓽ ꓗ ꓙꓲ ꓪ ꓜꓯꓼ ꓥ ꓥ꓿ ꓐꓳ ꓘꓳꓼ ꓐꓯ ꓕꓯ ꓥ 57 58 AD ꓥ꓿ AD ꓐꓯˍ ꓟ ꓢꓷꓸˍ ꓟ ꓥ꓿ ꓮ ꓓ ꓣꓳꓽ ꓠꓬ ꓮ ꓓ ꓐꓯˍ ꓟ ꓥ꓿ ꓮ ꓓ ꓐꓯˍ ꓟ ꓠꓬ ꓮ-ꓠꓳ ꓓꓳ-ꓟꓲ-ꓠꓲ ꓗꓪ ꓚꓳ ꓡ ꓥ꓿ ꓮ-ꓠꓳ ꓓꓳ-ꓟꓲ-ꓠꓲ꓿ ꓮ ꓟ ꓠꓬ ꓮ-ꓠꓳ꓾ ꓓ ꓟ ꓠꓬ ꓓꓳ-ꓟꓲ-ꓠꓲ꓾ ꓮ-ꓠꓳ ꓓꓳ-ꓟꓲ-ꓠꓲ꓿ ꓢꓲ ꓒꓽ ꓘꓳꓼ ꓐꓯ ꓫꓵꓽ ꓥ꓾ ꓢꓲ ꓒꓽ ꓘꓳꓼ꓿ ꓢꓲ ꓒꓽ ꓘꓳꓼ ꓐꓯˍ ꓟ ꓠꓬ ꓢꓲ ꓒꓽ ꓬꓰ-ꓢꓴ ꓙꓲ-ꓢꓴ ꓦꓵꓻ ꓡ ꓗꓸ ꓠꓯ ꓵˍ ꓟ ꓬꓲ ꓘꓳꓼ꓾ ꓮ ꓟꓶ ꓠꓬ 2025 ꓘꓳꓼ ꓕꓱ ꓡꓱ ꓙꓳˍ ꓟ ꓵˍ ꓟ ꓵ ꓘꓳꓼ ꓔꓯ ꓠꓬ ꓮꓽ ꓓ AD ꓕꓱ ꓡꓱ ꓐꓯˍ ꓥꓳ ꓥ꓿ 57 58 ꓘꓳꓼ ꓛꓲ ꓗꓪ ꓐꓳ ꓔ ꓫꓵꓽ ꓥꓳ꓿ ꓮ ꓡꓲ ꓗꓪ ꓚꓬꓴ ꓐꓳ ꓔ ꓐꓳ ꓔꓶꓸ ꓐꓯ ꓕꓯ ꓮ ꓡꓲ ꓗꓪ ꓥ ꓠꓹ ꓠꓸ ꓗꓹ ꓘꓳ-ꓡꓲ-ꓕꓴ ꓥ ꓥ꓿ ꓒꓳ-ꓡꓳ ꓠꓬ ꓘꓳ-ꓡꓲ-ꓕꓴ ꓗꓪ ꓔꓬ ꓕꓯ ꓬꓲ ꓘꓳꓼ ꓟꓽ ꓞꓲ ꓔꓬ ꓥ꓿ ꓘꓳ-ꓡꓲ-ꓕꓴ ꓗꓪ ꓪꓴ-ꓢ ꓟꓬꓱꓽ ꓬꓰ ꓢꓲ ꓠꓬꓲ ꓘꓴ ꓜꓲ ꓞꓳ ꓔꓶ ꓔꓬ ꓕꓯ ꓬꓰ-ꓢꓴ ꓡꓰ ꓬꓲ ꓔꓯ ꓟꓳꓸ ꓖꓶ ꓡ ꓥ꓾ ꓠꓴ ꓙꓳ ꓟꓽ ꓛꓲ꓾ ꓕꓱ ꓗꓪ ꓥꓪ ꓡ ꓞꓳ ꓟꓬꓸ ꓔꓬ꓿ ꓖꓳ ꓡꓱ ꓐꓯˍ ꓟ ꓑꓶꓸ ꓓꓴ ꓬꓲ ꓖꓪ ꓔꓬ ꓢꓲ ꓠꓬꓲ ꓬꓲ ꓘꓳꓼ ꓕꓱ ꓡꓱ ꓶꓼ ꓓꓳ ꓫꓱꓹ ꓓꓳ ꓟꓸ ꓖꓶ ꓗꓷꓳ꓾ ꓘꓴ ꓜꓲ ꓞꓳ ꓔꓶ ꓗꓷꓳ꓿ ꓝꓮꓲ ꓠꓬ ꓣꓳ-ꓟ ꓕꓳ ꓶˍ ꓟꓲ ꓖꓪ ꓚꓳ ꓐꓳ ꓗꓷꓳ ꓥ꓿ ꓬꓲ ꓕꓲ ꓟꓳꓼ ꓓꓽ ꓟ ꓠꓬ ꓫꓵꓽ ꓥ꓿ ꓣꓳ-ꓟ ꓕꓳ ꓶ ꓬꓲ ꓕꓲ ꓟꓳꓼ ꓓꓽ ꓟ ꓠꓬ ꓫꓵꓽ ꓥ꓿ ꓙꓲ-ꓠꓲ ꓗꓪ ꓐꓰ ꓮ ꓡꓲ ꓥ꓿ ꓢꓯꓼ ꓟꓬ ꓝꓸ ꓟꓶˍ ꓟ ꓥ꓿ ꓙꓲ-ꓠꓲ ꓗꓪ ꓐꓰ ꓢꓯꓼ ꓟꓬ ꓝꓸ ꓟꓶˍ ꓟ ꓕꓱ ꓡꓱ ꓐꓯˍ ꓟ ꓠꓬ ꓬꓲ ꓕꓲ ꓟꓳꓼ ꓓꓽ ꓟ ꓥꓳ꓿ ꓙꓵꓽ ꓗ ꓔꓯ ꓛꓳ ꓢꓴ ꓠꓬ ꓙꓲ-ꓠꓲ ꓗꓪ ꓐꓰ ꓢꓯꓼ ꓟꓬ ꓝꓸ ꓟꓶˍ ꓫꓵꓽ ꓟꓽ ꓥ꓿ ꓬꓲ ꓪꓽ ꓠꓬ ꓙꓵꓽ ꓗ ꓔꓯ ꓛꓳˍ ꓟ ꓗꓪ ꓐꓰ ꓢꓯꓼ ꓟꓬ ꓝꓸ ꓟꓶˍ ꓡꓳ꓿ ꓮ ꓡꓲ ꓟꓲ ꓙꓵꓽ ꓗ ꓔꓯ ꓛꓳ ꓢꓲ ꓢꓯꓼ ꓟꓬ ꓝꓸ ꓟꓶ ꓢꓴ ꓟꓽ ꓙꓳ ꓐꓯ ꓠ ꓛꓲ ꓥ ꓣꓳ ꓥ꓿ ꓮ ꓡꓲ ꓐꓯ ꓙꓵꓽ ꓗ ꓕꓱ ꓟ ꓔꓯ ꓛꓳ ꓐꓲ ꓡꓰ ꓟꓽ ꓘꓴ꓿ ꓛꓳ ꓐꓲ ꓡꓰ ꓟꓽ ꓘꓴ ꓟ ꓑꓶꓸ ꓓꓴ ꓙꓲ-ꓠꓲ ꓗꓪ ꓐꓰ ꓢꓯꓼ ꓟꓬ ꓝꓸ ꓟꓶˍ ꓟ ꓗꓹ ꓘꓶꓽ ꓣꓳ ꓔꓯ ꓒꓴ ꓖꓶ ꓡꓳ꓿ ꓕꓱ ꓟ ꓠꓬ ꓬꓰ-ꓢꓴ ꓙꓲ-ꓢꓴ ꓗꓪ ꓐꓰ ꓘꓶꓽ ꓫꓵꓼ ꓬꓲ ꓫꓵꓼ ꓕꓲ ꓟ ꓖꓶ ꓡ ꓢꓲ ꓠꓬꓲ ꓗꓹ ꓘꓶꓽ ꓬꓲ ꓫꓵꓼ ꓕꓲ ꓟ ꓒꓴ ꓖꓶ ꓡꓳ꓿ ꓕꓱ ꓡꓱ ꓐꓯˍ ꓟ ꓥꓳ ꓥ꓿ ꓣꓳ-ꓟ 1 ꓕꓱ 16 ꓗꓪ ꓡꓰ ꓐꓯˍ ꓶꓼ ꓓꓳ ꓫꓱꓹ ꓓꓳ ꓑꓶꓸ ꓓꓴ ꓥꓪ ꓟꓽ ꓫꓸ ꓔꓳ꓿ ꓮ ꓡꓲꓳ ꓐꓯ ꓠꓬ ꓶꓼ ꓓꓳ ꓫꓱꓹ ꓓꓳ ꓠꓽ ꓙꓲ-ꓢꓴ ꓥ ꓕ ꓑꓳꓸ ꓢꓯꓼ ꓟꓬ ꓝꓸ ꓓꓴ ꓪꓴ-ꓢ ꓬꓲ ꓪꓽ ꓬꓰˍ ꓟ ꓥ ꓡꓳ꓿ ꓬꓲ ꓪꓴꓸ ꓠꓬ ꓬꓴ-ꓔ ꓡ ꓞꓳ ꓔꓯ ꓗꓸ ꓠꓯꓸ ꓠꓬ ꓦꓲ-ꓡꓲ ꓡ ꓞꓳ ꓔꓯ ꓢꓯꓼ ꓟꓬ ꓝꓸ ꓟꓶ ꓡꓲ ꓝꓲ ꓠꓹ ꓟ ꓥ ꓡꓳ꓿ ꓔꓯ ꓶꓼ ꓓꓳ ꓫꓱꓹ ꓓꓳ ꓑꓶꓸ ꓓꓴ ꓟꓽ ꓫꓸ ꓔꓳ ꓙꓳ꓿ ꓙꓲ-ꓠꓲ ꓗꓪ ꓐꓰ ꓢꓯꓼ ꓟꓬ ꓝꓸ ꓟꓶˍ ꓥ꓿ ꓬꓲ ꓚꓱꓹ ꓕꓲ ꓚꓱꓹ ꓥ꓿ ꓕꓱ ꓕꓲ ꓚꓱꓹ ꓟ ꓠꓬ ꓬꓲ ꓪꓴꓸ ꓠꓬ ꓬꓴ-ꓔ ꓡ ꓞꓳ ꓔꓯ ꓗꓸ ꓠꓯꓸ ꓠꓬ ꓐꓶꓽ ꓞꓳ ꓔꓯ ꓥ ꓓꓴ ꓥ꓿ ꓖꓳ ꓡꓱ ꓠꓬꓲ ꓐꓶꓽ ꓞꓳ ꓥ ꓟꓲ ꓬꓴ-ꓔ ꓡ ꓞꓳ ꓥ ꓟꓲ ꓢꓯꓼ ꓟꓬ ꓝꓸ ꓟꓶ ꓠꓹ ꓟ ꓠꓬ ꓙꓵꓽ ꓗ ꓟꓬꓱꓽ ꓗꓪ ꓐꓰ ꓟꓽ ꓥ ꓓꓴ ꓥ꓿ ꓮꓸ ꓫꓵ ꓗꓪ ꓐꓰ ꓥ ꓐꓯ ꓫꓵꓽ ꓥ꓿ ꓙꓵꓻ ꓠꓲꓹ ꓗꓪ ꓐꓰ ꓥ꓾ ꓬꓰ-ꓢꓴ ꓔꓯ ꓙꓲˍ ꓟ ꓙꓵꓻ ꓠꓲꓹ ꓗꓪ ꓐꓰ ꓔꓯ ꓥꓳꓽ ꓐꓯ ꓔꓯ ꓮ-ꓐ-ꓡ-ꓦ ꓔꓯ ꓠꓬ ꓙꓵꓻ ꓠꓲꓹ ꓐꓹ ꓐ ꓐꓯ ꓠ ꓗꓹ ꓡꓳ ꓥ꓿ ꓮ-ꓐ-ꓡ-ꓦ ꓙꓵꓻ ꓫꓬꓹ ꓢꓴ ꓒꓬꓱꓼ ꓡ ꓟ ꓠꓬ ꓶˍ ꓟ ꓗ ꓫꓵ ꓥ ꓓꓳ ꓟꓽ ꓥ ꓓꓳ ꓮ ꓡꓲ ꓓꓵꓽ ꓙ꓿ ꓮ-ꓐ-ꓡ-ꓦ ꓔꓯ ꓙꓵꓻ ꓫꓬꓹ ꓢꓴ ꓚꓬꓹ ꓖꓶ ꓗꓷ ꓟ ꓠꓬ ꓶˍ ꓟ ꓗ ꓫꓵ ꓛꓳˍ ꓟ ꓗꓪ ꓐꓰ ꓥ꓾ ꓙꓵꓽ ꓗ ꓛꓳˍ ꓟ ꓗꓪ ꓐꓰ ꓥ꓾ ꓙꓵꓻ ꓠꓲꓹ ꓗꓪ ꓐꓰ ꓥ ꓕꓱ ꓡꓱ ꓐꓯˍ ꓥ꓿ ꓙꓵꓻ ꓠꓲꓹ ꓗꓪ ꓐꓰ ꓙꓵꓻ ꓫꓬꓹ ꓟ ꓒꓬꓱꓼ ꓡ ꓟ ꓗꓸ ꓚꓵ ꓬꓰ ꓠꓽ ꓟ ꓠꓬ ꓶˍ ꓟ ꓗ ꓫꓵ ꓖꓶ ꓔ ꓥ ꓕꓱ ꓡꓱ ꓐꓯ ꓫꓵ ꓥ꓿ ꓮ ꓠꓲ ꓶˍ ꓟ ꓗ ꓫꓵ ꓑꓶꓸ ꓓꓴ ꓬꓲ ꓠꓬ ꓙꓵꓻ ꓫꓬꓹ ꓡꓰ ꓟ ꓟꓽ ꓥ꓿ ꓙꓵꓻ ꓠꓲꓹ ꓑꓶꓸ ꓓꓴ꓾ ꓙꓵꓻ ꓫꓬꓹ ꓟ ꓑꓶꓸ ꓓꓴ꓾ ꓙꓵꓻ ꓫꓬꓹ ꓡꓰ ꓟ ꓑꓶꓸ ꓓꓴ꓾ ꓙꓵꓻ ꓫꓬꓹ ꓢꓴ ꓥꓳ ꓐꓯˍ ꓟ ꓢꓷꓸ ꓡꓰ ꓓꓴ ꓠꓬ ꓶˍ ꓟ ꓗ ꓫꓵ ꓖꓶ ꓔ ꓥ ꓕꓱ ꓡꓱ ꓐꓯˍ ꓥ꓿ ꓖꓳ ꓡꓱ ꓠꓬꓲ ꓣꓳ-ꓟ ꓕꓳ ꓶ ꓗꓪ ꓠꓬ ꓙꓵꓻ ꓫꓬꓹ ꓟ ꓐꓯˍ ꓟ ꓔꓱꓹ ꓕꓲ ꓘꓶꓽ ꓥ꓿ ꓙꓵꓻ ꓫꓬꓹ ꓟ ꓧꓹ ꓕꓯ ꓟꓸ ꓒ ꓬꓲ ꓫꓵꓻ ꓡꓰ ꓡꓶꓸ ꓔ ꓟ ꓕꓲ ꓑꓶ ꓗꓪ ꓥ꓿ ꓖꓳ ꓕꓲ ꓑꓶ ꓗꓪ ꓠꓬ ꓟꓲꓽ ꓟꓬꓽ ꓠꓬ ꓔꓱꓹ ꓜꓳꓽˍ ꓟ ꓐꓯ ꓔ ꓥ꓿ ꓔꓱꓹ ꓜꓳꓽˍ ꓟ ꓮ ꓡꓲ ꓟꓲ ꓮ ꓟꓶ ꓮ ꓟꓶ ꓟ ꓗꓪ ꓠꓬ ꓙꓵꓻ ꓫꓬꓹ ꓟ ꓕꓱ ꓡꓱ ꓗꓷ ꓔ ꓥꓳ꓿ ꓙꓵꓻ ꓫꓬꓹ ꓟ ꓐꓯˍ ꓟ ꓕꓱ ꓕꓲ ꓘꓶꓽ 88 ꓧꓪꓹ ꓕꓱ ꓡꓱ ꓡꓳꓸ ꓟꓳˍ ꓥ꓿ ꓣꓳ-ꓟ ꓕꓳ ꓶ ꓗꓪ ꓡꓰ ꓠ ꓠꓬꓲ ꓓꓴ ꓙꓳˍ ꓠꓽ ꓝꓲ ꓛꓲ